ꓕꓲ ꓟꓵꓽ ꓡꓰ ꓕꓲ ꓟꓵꓽ ꓗꓪ ꓔꓬ ꓟ ꓠꓲꓹ ꓠꓵˍ ꓟ ꓛꓳꓽ ꓒꓯꓹ ꓛꓳ ꓤ ꓮꓲ ꓠꓬꓲ ꓤ ꓮꓸ ꓝꓲ ꓠꓬꓲ ꓟ ꓐꓴ꓿ ꓠꓬꓲꓸ ꓟꓲ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓢꓳ ꓙ ꓡꓯꓽ ꓘꓳ ꓓꓴ ꓬꓲ ꓙꓵꓹ ꓘꓳ ꓣꓴ ꓟ ꓠꓬꓲ ꓪꓴ-ꓢ ꓔꓯ ꓮꓽ ꓘꓶꓸ ꓬꓲ ꓓꓽ ꓟ ꓫꓸ ꓟꓳ ꓐꓰ ꓕꓱ ꓡꓱ ꓐꓯ ꓠꓲꓹ ꓫꓵˍ ꓡꓳ ꓥ꓿ ꓖꓳ ꓡꓱ ꓠꓬꓲ ꓕꓱ ꓕꓲ ꓙꓵꓹ ꓗꓪ ꓣꓳ ꓢꓳ ꓙ ꓡꓯꓽ ꓘꓳ ꓠꓲꓹ ꓫꓵˍ ꓟ ꓠꓬ ꓬꓰ-ꓢꓴ ꓔꓯ ꓮ ꓡꓲ ꓟꓶ ꓛꓲ ꓛꓳ ꓓꓴ ꓥ ꓐꓯˍ ꓟ ꓠ ꓠꓬꓲ ꓘꓶꓽ ꓗꓪ ꓐꓰ ꓙ ꓡꓯꓽ ꓘꓳ ꓠꓲꓹ ꓫꓵˍ ꓡꓳ꓿ ꓖꓳ ꓡꓱ ꓠꓬꓲ ꓬꓰ-ꓢꓴ ꓔꓯ ꓮ ꓡꓲ ꓟꓶ ꓛꓲ ꓛꓳ ꓓꓴ ꓥ ꓐꓯ ꓕꓯ ꓠ ꓠꓬꓲ ꓘꓶꓽ ꓙꓳˍ ꓟ ꓡꓰ ꓐꓰ ꓒꓳꓹ ꓘꓶꓽ ꓥ ꓟꓲ ꓙꓳ ꓚꓰꓼ ꓐꓷˍ ꓥ꓿ ꓢꓲ ꓒꓽ ꓬꓰ-ꓢꓴ ꓙꓲ-ꓢꓴ ꓔꓯ ꓦ ꓡꓱ ꓚꓱꓹ ꓕꓱ ꓟ ꓠꓬ ꓕꓲ ꓜꓶꓻ ꓡꓱꓸꓼ ꓬꓰ ꓠ ꓔꓳ ꓫꓵꓽ ꓟꓬꓱꓽ ꓓꓻ ꓟ ꓕꓲ ꓟ ꓥ꓿ ꓮ ꓒꓵꓽ ꓔꓶ ꓠꓬ ꓕꓲ ꓟꓶ ꓜꓽ ꓓꓳ ꓠꓬ ꓫꓵꓻꓳ꓿ ꓮ ꓒꓵꓽ ꓚꓱꓹ ꓖꓶ ꓟꓽ ꓙꓳ꓿ ꓚ ꓗꓴ ꓔꓶ ꓥ ꓟꓲ ꓕꓲ ꓘꓳꓼ ꓔꓶ ꓠꓬ ꓕꓲ ꓘꓳꓼ ꓕꓱ ꓡꓱ ꓧꓼ ꓜꓽ ꓓꓴ ꓟ ꓥꓳ꓿ ꓝꓮꓲ ꓠꓬ ꓣꓳ ꓓꓲ ꓟꓲ ꓬꓲ ꓫꓵꓹ ꓙꓰ ꓬꓰ ꓢꓴ ꓥ ꓟꓲ ꓕꓲ ꓘꓳꓼ ꓐꓱ ꓶ ꓕꓱ ꓡꓱ ꓕꓲ ꓘꓳꓼ ꓔꓶ ꓜꓽ ꓔꓬ ꓟ ꓥꓳ꓿ ꓖꓳ ꓡꓱ ꓟꓲ ꓣꓳ ꓪꓴ-ꓢ ꓤ ꓠꓱ ꓐꓴ ꓢꓲ ꓒꓽ ꓬꓰ-ꓢꓴ ꓔꓯ ꓙꓵꓽˍ ꓟ ꓚꓱꓹ ꓕꓱ ꓟ ꓠꓬꓲ ꓕꓲ ꓜꓶꓻ ꓡꓱꓸꓼ ꓬꓰ ꓠ ꓔ ꓟꓲ ꓐꓬꓱꓼ ꓘꓶꓻ ꓓꓽ ꓟ ꓕꓲ ꓟ ꓥ ꓐꓷ ꓐꓰ ꓣꓳ ꓕꓱ ꓡꓱ ꓡꓳꓸ ꓟꓳ ꓓꓻˍ ꓡꓳ꓿ ꓔꓯ ꓥꓳ ꓕꓲ ꓟ ꓐꓯ ꓡꓯ ꓠꓬꓲꓸ ꓟꓲ ꓣꓳ ꓧꓪꓽ ꓒꓴ ꓟꓵꓽ ꓗꓪ ꓟꓲꓽ ꓬꓰ ꓢꓴ ꓡꓰ ꓕꓱ ꓡꓱ ꓐꓯ ꓟꓸ ꓡ꓿ ꓧꓪꓽ ꓒꓴ ꓟꓵꓽ ꓗꓪ ꓠꓬ ꓟꓲꓽ ꓬꓰ ꓠꓬ ꓬꓲ ꓙꓵꓹ ꓒꓵꓽ ꓖꓶ ꓥ ꓐꓯˍ꓿ ꓕꓲ ꓙꓵꓹ ꓟ ꓔꓯ ꓠꓬ ꓧꓪꓽ ꓒꓴ ꓒꓴ ꓛꓳꓽ ꓒꓯꓼ ꓫꓵꓽ ꓒꓯꓼ ꓞꓲ ꓒꓯꓼ ꓟꓽ ꓫꓱꓸ ꓥ꓿ ꓕꓲ ꓖ ꓡꓰ ꓕꓲ ꓖ ꓕꓱ ꓡꓱ ꓟꓽ ꓫꓱꓸ ꓟ ꓔꓯ ꓛꓳ ꓢꓲ ꓕꓲ ꓙꓵꓹ ꓬꓰ ꓥ ꓟꓲ ꓬꓲ ꓒꓵꓽ ꓙꓳ꓾ ꓠꓬꓲꓽ ꓙꓵꓹ ꓬꓰ ꓥ ꓟꓲ ꓬꓲ ꓒꓵꓽ ꓙꓳ꓾ ꓢ ꓙꓵꓹ ꓬꓰ ꓥ ꓟꓲ ꓬꓲ ꓒꓵꓽ ꓕꓱ ꓡꓱ ꓢꓪꓸ ꓚꓰꓼ ꓐꓷˍ ꓥ꓿ ꓖꓳ ꓡꓱ ꓡ ꓐꓯˍ ꓟꓲ ꓪꓴ-ꓢ ꓔꓯ ꓦ ꓡꓱ ꓚꓱꓹ ꓕꓱ ꓟ ꓠꓬ ꓬꓲ ꓙꓵꓽ ꓔꓯ ꓖꓼ ꓢꓲ ꓦ ꓡꓱ ꓔꓬ ꓫꓵꓽ ꓟꓲꓽ ꓟ ꓕꓲ ꓟ ꓟꓽ ꓥ꓿ ꓬꓲꓼ ꓤ ꓠꓬꓲ ꓤ ꓐꓴ ꓡꓳꓹ ꓬꓲ ꓗꓪ ꓛꓲ ꓕꓳ ꓑꓲ ꓠꓹ ꓟ ꓟꓲꓽ ꓐꓬꓱꓽ ꓘꓶꓽ ꓕꓲ ꓟ ꓥ ꓐꓷ꓿ ꓥꓪ ꓠꓬ ꓦ ꓐ ꓕꓲ ꓟ ꓛꓲ ꓦ ꓡꓱˍ ꓥꓳ ꓐꓯ ꓕꓯ ꓪꓴ-ꓢ ꓖꓶ ꓣꓳ ꓔꓯ ꓟꓽ ꓘꓴ ꓣꓳ ꓡ ꓥ꓿ ꓮ ꓡꓲ ꓥ ꓟꓲ ꓡꓳꓹ ꓬꓲ ꓗꓪ ꓛꓲ ꓙꓰ ꓠ ꓗꓹ꓿ ꓗꓳ ꓡꓳ ꓡ ꓟ ꓮ ꓡ 40 ꓘꓳꓼ 50 ꓘꓳꓼ ꓖꓽ ꓡꓯꓼ ꓖꓽ ꓙꓲ ꓗꓪ ꓪꓴ-ꓢ ꓟꓲꓽ ꓬꓰ ꓢꓴ ꓕꓲ ꓣꓳ ꓙꓳ ꓥ ꓐꓯˍ꓿ ꓖꓳ ꓕꓯ ꓪꓴ-ꓢ ꓟꓲꓽ ꓬꓰ ꓢꓴ ꓕꓲ ꓣꓳ ꓙꓳ ꓥꓳ ꓐꓯ ꓠꓬ ꓬꓲ ꓠꓬ ꓕꓲ ꓐꓶꓽ ꓛꓲ ꓛꓲ ꓕꓯ ꓬꓲ ꓠꓬ ꓦ ꓡꓱ ꓠꓹ ꓟ ꓠꓽ ꓗꓷꓳ꓿ ꓦ ꓡꓱ ꓠꓹ ꓟ ꓠꓽ ꓗꓷ ꓕꓯ ꓔꓯ ꓥꓳ ꓐꓯ ꓟꓴꓽ ꓗꓪ ꓛꓲ ꓠꓬ ꓪꓴ-ꓢꓺꓳ ꓐꓹ ꓐꓳ꓾ ꓥ ꓖꓶ ꓠꓴ ꓟꓲꓽ ꓟ ꓕꓲ ꓐꓶꓽ ꓛꓲ ꓠꓽ ꓬꓰ ꓦ ꓟꓽ ꓥ꓿ 20 ꓘꓳꓼ 30 ꓘꓳꓼ ꓐꓯ ꓕꓲ ꓐꓶꓽ ꓛꓲ ꓠꓽ ꓬꓰ ꓦ ꓥ꓿ ꓖꓳ ꓟ ꓕꓱ ꓡꓱ ꓠꓴ ꓮ ꓡꓲ ꓢꓪꓸ ꓖꓶ ꓓꓴ ꓥ ꓐꓯ ꓕꓯ ꓠꓬ ꓪꓴ-ꓢ ꓠꓬ ꓢꓲ ꓒꓽ ꓠꓬꓲ ꓠꓴ ꓔꓯ ꓥ ꓟꓽ ꓢꓷ ꓔꓲ ꓐꓯ ꓡ ꓓꓻ ꓥꓳ꓿ ꓮꓸ ꓫꓵ ꓐꓴ ꓓꓴ ꓟ-ꓕꓲ ꓕꓳ ꓶ 7 ꓕꓱ 21 ꓐꓰ 23 ꓝꓲꓸ ꓗꓪ ꓡꓳꓸ ꓠꓬꓲ ꓕꓯ ꓠꓴ ꓔꓯ ꓥꓪ ꓟꓽ ꓢꓷ ꓐꓯˍ ꓟ ꓕꓱ ꓡꓱ ꓥꓳ꓿ ꓖꓳ ꓡꓱ ꓠꓬꓲ ꓪꓴ-ꓢ ꓟꓲꓽ ꓬꓰ ꓥ ꓟꓲ ꓡꓳꓹ ꓬꓲ ꓗꓪ ꓛꓲ ꓠ ꓗꓹ ꓐꓷ꓾ ꓪꓴ-ꓢ ꓔꓯ ꓦ ꓡꓱ ꓥ ꓟꓲ ꓡꓳꓹ ꓬꓲ ꓗꓪ ꓛꓲ ꓦ ꓡꓱ ꓠ ꓗꓹ ꓫꓵꓽ ꓕꓲ ꓟ ꓥ ꓐꓷ ꓐꓰ ꓣꓳ ꓕꓱ ꓡꓱ ꓢꓷꓸ ꓪ ꓓꓻˍ ꓡꓳ꓿ ꓣꓳ ꓠꓬ ꓔꓬ ꓧꓪ ꓐꓯ ꓢꓴ ꓮꓽ ꓙꓳ ꓟ ꓥ꓿ ꓕꓯ-ꓡꓲ-ꓩꓴ ꓫꓸ ꓕꓱ ꓕꓲ ꓗꓪ ꓙꓰ ꓢꓲ ꓒꓽ ꓬꓰ-ꓢꓴ ꓥꓪ ꓖꓶ ꓕꓲ ꓕꓱ ꓛꓲ ꓡꓳ ꓟ ꓡꓰ ꓥ ꓐꓯ ꓔꓯ ꓔꓯ ꓥꓳ ꓐꓯ ꓠꓬ ꓠꓯ ꓢꓲ ꓒꓽ ꓬꓰ-ꓢꓴ ꓮ ꓡꓲ ꓐꓯ ꓠꓹ ꓥꓪ ꓜꓽ ꓪꓴꓸ ꓗꓪ ꓔ ꓦꓲ ꓡꓰ ꓕꓲ ꓐ ꓕꓲ ꓡꓯ ꓟꓽ ꓐꓯ ꓥ ꓔꓯ ꓟꓽ ꓟꓳꓻ ꓡ ꓥ꓿ ꓠꓴ ꓫꓸ ꓕꓱ ꓙꓳ ꓮꓽ ꓓꓲ ꓟꓽ ꓡꓳ꓿ ꓣꓳ ꓔꓯ ꓕꓱ ꓡꓱ ꓐꓯ ꓡ ꓓꓴ ꓥ ꓥ꓿ ꓖꓳ ꓟ ꓑꓶꓸ ꓓꓴ ꓠꓬꓲꓸ ꓟꓲ ꓠꓲꓹ ꓟ ꓙꓰ ꓡꓰ ꓢꓲ ꓕꓲ ꓕꓱ ꓗꓪ ꓠꓲꓹ ꓟ ꓙꓰ ꓡꓰ ꓢꓲ ꓠꓲ ꓢꓯꓼ ꓟꓬ ꓟꓶ ꓙꓳ ꓐꓱ ꓫꓵꓽ ꓠꓽ ꓮ ꓗꓪ ꓡꓰ ꓟꓽ ꓑ ꓙꓽ ꓠꓬꓲ ꓥ꓿ ꓖꓳ ꓡꓱ ꓠꓬꓲ ꓣꓳ ꓪꓴ-ꓢ ꓤ ꓠꓱ ꓐꓴ ꓦ ꓡꓱ ꓚꓱꓹ ꓔꓯ ꓟ ꓔꓯ ꓟꓳꓸ ꓣꓳ ꓓꓵꓽ ꓙꓽ ꓠꓹ ꓟ ꓣꓳ ꓬꓲ ꓓꓳ ꓬꓲ ꓡꓯ ꓥ꓿ ꓔꓱ ꓗꓪ ꓣꓳ ꓵ ꓠꓹ ꓟ ꓐꓱ ꓶ ꓠꓬ ꓬꓳ-ꓦ ꓕꓳ ꓶ 6 ꓕꓱ ꓗꓪ ꓵ ꓠꓲꓹ ꓫꓵˍ ꓥ꓿ ꓬꓳ-ꓦ ꓕꓳ ꓶ 6 ꓕꓱ 65 ꓝꓲꓸ ꓗꓪ ꓐꓰ 69 ꓝꓲꓸ ꓗꓪ ꓕꓱ ꓡꓱ ꓐꓳ ꓔ꓿ ꓬꓲ ꓡꓰ ꓕꓱ ꓟ ꓑꓶꓸ ꓓꓴ ꓥꓪ ꓡꓰ ꓥꓪ ꓐꓹ ꓐ ꓡꓰ ꓚꓵꓹ ꓧꓳꓽ ꓡ ꓟ ꓟꓽ ꓥ ꓠꓬ ꓮꓽ ꓟ ꓟꓲ ꓥꓪ ꓔꓯ ꓡ ꓟꓽ ꓐ ꓡ ꓐꓰ ꓠꓴ ꓪꓽ ꓔꓯ ꓐꓯ ꓖꓶˍ ꓟ ꓥ ꓡꓳ ꓐꓯˍ ꓡꓳ꓿ ꓕꓱ ꓟ ꓑꓶꓸ ꓓꓴ ꓬꓲ ꓛꓳꓽ ꓒꓯꓹ ꓐꓴ ꓮꓽ ꓟꓬꓹ ꓣꓳ ꓒꓳꓹ ꓙꓰ ꓢꓲ ꓬꓲ ꓔꓯ ꓝꓮꓲ ꓟꓽ ꓛꓳ꓿ ꓖꓳ ꓡꓱ ꓠꓬꓲ ꓬꓰ-ꓢꓴ ꓡꓰ 12 ꓣꓳ ꓟ ꓔꓯ ꓠꓴ ꓪꓽ ꓟꓲ ꓧꓹ ꓙꓰ ꓠꓲꓹ ꓫꓵˍ ꓡ ꓐꓰ ꓠ ꓠꓬꓲˍ ꓡꓳ꓿ ꓢꓲ-ꓟꓴ ꓒꓲ-ꓕꓱ ꓒꓳꓹ ꓖꓶ ꓢꓲ ꓢꓲ ꓒꓽꓳ ꓥꓪ ꓠꓴꓽ ꓠꓬ ꓮꓽ ꓟ ꓔꓯ ꓙꓰ ꓠꓯꓹ ꓢꓰꓽ ꓡ꓿ ꓕꓲ ꓞꓲꓼ ꓕꓲ ꓑ ꓟ ꓢꓯꓼ ꓟꓬ ꓐꓯ ꓘꓶꓽ ꓠꓬ ꓠꓴ ꓔꓯˍ ꓡꓰ ꓙꓳˍ ꓡꓳ꓿ ꓠꓴ ꓠꓬ ꓪꓴ-ꓢ ꓬꓲ ꓢꓲꓽ ꓫꓬ ꓣꓳ ꓖꓳ ꓕꓲ ꓣꓳ ꓥ ꓟ ꓥꓪ ꓠꓴꓽ ꓙꓲˍ ꓟꓲ ꓙꓲ ꓗꓷꓳ꓾ ꓢꓷꓸˍ ꓟꓲ ꓢꓷꓸ ꓡꓰꓳ ꓐꓯˍ ꓡꓳ꓿ ꓟꓸ ꓟꓲ ꓕꓱ ꓟ ꓗꓪ ꓡꓳꓸ ꓠꓬꓲ ꓕꓯ ꓮꓸ ꓫꓵ ꓫꓵ ꓢꓲ ꓒꓽ ꓬꓰ-ꓢꓴ ꓡꓰ ꓟꓸ ꓟꓲ ꓚ ꓓꓳ ꓕꓲ ꓟ ꓔꓯ ꓟꓶꓽ ꓗꓪ ꓢꓰꓼ ꓡ ꓐꓷ꓿ ꓔꓯ ꓗꓪ ꓢꓲ ꓒꓽ ꓬꓰ-ꓢꓴ ꓡꓰ ꓟꓸ ꓟꓲ ꓚ ꓟ ꓕꓱ ꓟ ꓠꓬ ꓘꓹ ꓒꓱ ꓠꓴꓽ ꓗꓪ ꓚ ꓟ ꓠꓬ ꓬꓳ-ꓦ ꓕꓳ ꓶ 6 ꓕꓱ 16 ꓗꓪ ꓐꓰ 71 ꓝꓲꓸ ꓗꓪ ꓛꓲ ꓙꓳˍ ꓟ ꓟꓸ ꓟꓲ ꓕꓲ ꓩꓴ ꓥ ꓐꓷ꓿ ꓖꓳ ꓡꓱ ꓠꓬꓲ ꓢꓲ ꓒꓽ ꓬꓰ-ꓢꓴ ꓠꓬꓲ ꓘꓹ ꓒꓱ ꓠꓴ ꓜꓲꓼ ꓦꓲ ꓗꓪ ꓟꓸ ꓟꓲ ꓟ ꓖꓶ ꓢꓲ ꓠꓲ ꓥꓪ ꓠꓬ ꓢꓯꓸ ꓔꓬ ꓟ ꓢꓯꓼ ꓟꓬ ꓥꓳ꓿ ꓥꓪ ꓔꓯ ꓜꓽ ꓢꓴ ꓠꓬ ꓟꓽ ꓦꓰꓼ ꓟꓷꓼ ꓡ꓿ ꓥꓪ ꓠꓽ ꓢꓯꓼ ꓟꓬ ꓑ ꓑ ꓥꓳ꓿ ꓑ ꓑ ꓕꓱ ꓟ ꓠꓬ ꓥꓪ ꓧꓪꓽ ꓥꓳ ꓐꓰ ꓢꓲ ꓒꓽ ꓬꓰ-ꓢꓴ ꓠꓬ ꓮꓽ ꓟꓬꓹ ꓫꓵꓽ ꓬꓲ ꓪꓽ ꓕꓱ ꓡꓱ ꓚ ꓟ ꓖꓶˍ꓿ ꓖꓳ ꓕꓯ ꓖꓳ ꓗꓪ ꓔꓬ ꓢꓴ ꓮ ꓡꓲ ꓐꓯˍ꓾ ꓰ ꓕꓱ ꓟ ꓠꓽ ꓪꓽ ꓬꓲꓼ ꓪꓽ ꓬꓲ ꓧꓪꓽ ꓟ ꓢꓲ ꓥꓪ ꓣꓳ ꓔꓯ ꓖꓶ ꓜꓽ ꓓꓴ ꓬꓰˍ ꓐꓰ ꓕꓯ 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 ꓗꓹ ꓐꓯ ꓢꓲ ꓒꓽ ꓬꓰ-ꓢꓴ ꓔꓯ ꓝꓮꓲ ꓟꓽ ꓛꓳ ꓢꓴ ꓮꓽ ꓟꓬꓹ ꓙꓳˍ ꓡꓳ ꓕꓱ ꓡꓱ ꓐꓯˍ꓿ ꓖꓳ ꓡꓱ ꓠꓬꓲ ꓢꓲ ꓒꓽ ꓬꓰ-ꓢꓴ ꓡꓰ ꓝꓮꓲ ꓛꓳ ꓠꓽ ꓡꓰ ꓢꓴ ꓠꓽ ꓗꓷ ꓢꓴ ꓮꓽ ꓘꓶꓸ ꓙꓳˍ ꓕꓱ ꓐꓯˍ ꓥ꓿ ꓢꓲ ꓒꓽ ꓬꓰ-ꓢꓴ ꓟꓲ ꓠꓯ ꓗꓪ ꓢꓯꓸ ꓔꓬ ꓟ ꓦꓬꓼ ꓠꓬꓲ ꓠꓯꓸꓼ ꓗꓪ ꓢꓲ ꓒꓽ ꓬꓰ-ꓢꓴ ꓔꓯ ꓡ ꓢꓴ ꓢꓲ ꓒꓽ ꓬꓰ-ꓢꓴ ꓔꓯ ꓧꓪ ꓡ ꓢꓴ ꓔꓶ ꓙꓱꓽ ꓮꓽ ꓘꓶꓸ ꓟꓽ ꓫꓱˍ ꓟ ꓙꓳˍ ꓐꓷ꓿ ꓕꓲ ꓐꓱ ꓠꓬ ꓓꓵꓽ ꓙꓽ ꓟꓶ ꓓꓴ ꓟꓳꓻ ꓠꓹ ꓟ ꓐꓱ ꓖꓼ ꓢꓴ ꓙꓳˍ ꓐꓷ꓿ ꓢꓲ ꓒꓽ ꓬꓰ-ꓢꓴ ꓔꓯ ꓠꓯ ꓥꓳꓹ ꓒ ꓡꓰ ꓐꓰ ꓓꓽ ꓫꓵ ꓒ ꓡꓰ ꓐꓰ ꓥ ꓠꓬ ꓘꓶꓽ ꓗꓴ ꓟꓵ ꓢꓴˍ ꓡꓰ ꓐꓰ ꓬꓲ ꓞꓲ ꓫꓵꓽ ꓕꓱ ꓡꓱ ꓓꓵꓽ ꓙꓽ ꓔꓬ ꓐꓷ꓿ ꓖꓳ ꓟ ꓑꓶꓸ ꓓꓴ ꓬꓰ-ꓢꓴ ꓠꓲ ꓓꓵꓽ ꓙꓽ ꓟꓶ ꓟ ꓠꓬꓲꓸ ꓟꓬ ꓡꓰ ꓕꓲ ꓫꓵꓽ ꓟ ꓬꓰ ꓩꓴ ꓡ ꓢꓲ ꓮ ꓐ ꓛꓳ ꓒꓯꓹ ꓘꓱꓹ ꓢꓴ ꓟ ꓡꓰ ꓝꓸ ꓩꓴ ꓡ ꓢꓲ ꓟꓬ ꓢꓶꓽ ꓟꓽ ꓟꓳꓻ ꓢꓴ ꓟ ꓡꓰ ꓟꓬ ꓢꓶꓽ ꓠꓬꓲ ꓟꓳꓻ ꓡ ꓝꓸ ꓢꓲ ꓬꓲ ꓮ ꓡꓲ ꓘꓴꓻ ꓢꓴ ꓟ ꓔꓱꓹ ꓠꓬꓲ ꓔꓱꓹ ꓠꓬꓲ ꓗꓹ ꓓꓳ ꓡꓯ ꓢꓯꓸ ꓐꓬꓱꓽ ꓕꓲ ꓟ ꓔꓱꓹ ꓠꓬꓲ ꓗꓹ ꓓꓳ ꓡꓰ ꓕꓱ ꓡꓱ ꓓꓵꓽ ꓙꓽ ꓢꓲ ꓛꓳ ꓢꓴ ꓕꓲ ꓐꓱ ꓙꓳˍ ꓐꓷˍ ꓥ꓿ ꓠꓬꓲꓸ ꓟꓲ ꓡ ꓞꓳ ꓪꓽ ꓟꓬꓹ ꓕꓲ ꓐꓱ ꓠꓬ ꓢꓲ ꓒꓽ ꓬꓰ-ꓢꓴ ꓡꓰ ꓚꓵ ꓚꓵ ꓛꓳ ꓟ ꓟꓽ ꓥ ꓥ꓿ ꓬꓳ ꓠ ꓦ ꓡꓱ ꓢꓴ ꓞꓳ ꓘꓹ ꓘꓳꓽ ꓗꓪ ꓔꓬ ꓫꓬꓼ ꓠꓲ ꓟꓽ ꓛꓲ ꓣꓳ ꓖꓶ ꓜꓳꓽ ꓡ ꓥꓳ ꓐꓯꓳ꓿ ꓕꓲ ꓐꓱ ꓠꓬ ꓦ ꓡꓱ ꓢꓴ ꓮꓸ ꓟꓲꓽ ꓔꓯ ꓥꓪ ꓧꓪ ꓔ ꓡꓯꓼ ꓪꓰ ꓖꓳ ꓡꓱ ꓠꓬꓲ ꓟꓽ ꓛꓲ ꓕꓱ ꓡꓱ ꓐꓯˍ꓿ ꓕꓲ ꓐꓱ ꓠꓬ ꓠꓲꓽ ꓟꓽ ꓘꓳꓼ ꓡ ꓠꓹ ꓟ ꓛꓲ ꓕꓱ ꓡꓱ ꓦ ꓡꓱ ꓢꓴ ꓥ ꓟꓲ ꓙꓳˍ ꓐꓷ꓿ ꓠꓬꓲꓸ ꓟꓲ ꓕꓱ ꓡꓱ ꓦ ꓡꓱ ꓢꓴ ꓒꓵꓹ ꓘꓳꓽ ꓗꓪ ꓔꓬ ꓢꓲ ꓠꓲ ꓟꓽ ꓦ ꓡꓱ ꓢꓴ ꓮꓽ ꓟꓬꓹ ꓠꓬ ꓠꓲꓹ ꓖꓴ ꓟꓽ ꓗꓴꓸ ꓕꓱ ꓡꓱ ꓫꓬꓼ ꓘꓶꓸ ꓙꓳˍ꓿ ꓦ ꓡꓱ ꓢꓴ ꓬꓲ ꓒꓵꓹ ꓘꓳꓽ ꓗꓪ ꓔꓬ ꓢꓲ ꓠꓲ ꓦ ꓡꓱ ꓢꓴ ꓚꓱꓹ ꓟ ꓕꓯ ꓫꓵꓻ ꓫꓵ ꓢꓳ ꓟꓶ ꓕꓯ ꓠꓬ ꓠꓲꓽ ꓡꓰ ꓖꓴ ꓟꓽ ꓗꓴꓸ ꓠꓲꓽ ꓒ ꓡꓰ ꓟꓽ ꓠꓬꓹ ꓕꓱ ꓡꓱ ꓗꓷ ꓢꓴ ꓮꓽ ꓘꓶꓸ ꓙꓳˍ꓿ ꓐꓯ ꓡꓯ ꓕꓲ ꓧꓪꓹ ꓙꓳˍ ꓕꓯ ꓥꓪ ꓠꓴꓽ ꓖꓶ ꓮ ꓠꓴ ꓪꓽ ꓠꓲꓽ ꓒ ꓡꓰ ꓠꓲꓽ ꓖꓴ ꓢꓴ ꓟꓽ ꓠꓬꓲꓳ ꓦ ꓡꓱ ꓡꓯ ꓐꓯ ꓕꓽ ꓡꓰ ꓐꓯ ꓮꓽ ꓤ ꓫꓵꓽ ꓫꓵꓽ ꓬꓰˍ ꓥꓳ ꓐꓯ꓿ ꓖꓯ ꓫꓵꓽ ꓫꓵꓽ ꓬꓰˍ ꓟ ꓠꓴ ꓓꓯ ꓫꓵꓽ ꓢꓲ ꓡ꓿ ꓖꓳ ꓡꓱ ꓠꓬꓲ ꓣꓳ ꓠꓬꓲ ꓬꓲ ꓝꓲꓸ ꓙꓳˍ ꓕꓯ ꓢꓲ ꓒꓽ ꓔꓯ ꓒꓳꓹ ꓬꓲꓼ ꓡ ꓠꓹ ꓟ ꓐꓱ ꓶ ꓠꓬ ꓮꓽ ꓘꓶꓸ ꓣꓳ ꓚꓲˍ ꓟ ꓥꓳ꓿ ꓕꓱ ꓐꓱ ꓠꓬ ꓢꓲ ꓒꓽ ꓬꓰ-ꓢꓴ ꓙꓲ-ꓢꓴ ꓗꓪ ꓐꓰ ꓓꓵꓽ ꓙꓽ ꓟꓶ ꓓꓴ ꓬꓰˍ ꓟ ꓑꓶꓸ ꓓꓴ ꓑ ꓑ ꓤ ꓤ ꓪ ꓠꓹ ꓟ ꓐꓱ ꓶ꓾ ꓥꓪꓸ ꓧꓪꓽ ꓤ ꓤ ꓪ ꓠꓹ ꓟ ꓐꓱ ꓶ꓾ ꓢꓲ ꓒꓽ ꓬꓰ-ꓢꓴ ꓔꓯ ꓖꓼ ꓢꓴ ꓖꓶ ꓙꓳˍ ꓐꓷ꓿ ꓢꓲ ꓒꓽ ꓬꓰ-ꓢꓴ ꓡꓰ ꓡ ꓞꓳ 5000 ꓔꓯ ꓖꓶ ꓜꓽˍ ꓟ꓾ ꓡ ꓞꓳ 4000 ꓔꓯ ꓖꓶ ꓜꓽˍ ꓟ ꓟꓲ ꓕꓱ ꓡꓱ ꓟꓳꓻ ꓕꓯ ꓮ ꓠꓯ ꓮ ꓟꓶ ꓕꓲ ꓕꓲ ꓧꓪꓹ ꓛꓳ ꓮꓸ ꓫꓵ ꓮꓸ ꓫꓵ ꓬꓰ ꓡ ꓢꓲ ꓮꓸ ꓫꓵ ꓪꓴꓸ ꓓꓵꓽ ꓙꓽ ꓟꓶ ꓓꓴ ꓬꓰ ꓡ ꓢꓲ ꓖꓼ ꓢꓴ ꓟ ꓪꓴꓸ ꓞꓱ ꓐꓴ ꓕꓱ ꓡꓱ ꓗꓹ ꓐꓷ꓿ ꓖꓳ ꓡꓱ ꓠꓬꓲ ꓥꓪ ꓟꓸ ꓟꓲ ꓗꓪ ꓞꓳ ꓞꓳ ꓢꓳ ꓕꓯ ꓕꓲ ꓜꓴꓻ ꓟ ꓠꓬ ꓜꓽ ꓓꓴ ꓔꓯ ꓖꓼ ꓟ ꓑꓶꓸ ꓓꓴ ꓬꓰ-ꓢꓴ ꓠꓲ ꓓꓵꓽ ꓙꓽ ꓟꓶ ꓓꓴ ꓬꓲ ꓪꓴꓸ ꓟꓽ ꓬꓰ ꓮꓽ ꓟꓬꓹ ꓟꓽ ꓬꓰ ꓟꓽ ꓫꓱˍ ꓥ꓿ ꓕꓱ ꓡꓱ ꓫꓵꓽ ꓟꓽ ꓙꓳ ꓐꓯ ꓠꓯ ꓬꓰ-ꓢꓴ ꓠꓲ ꓓꓵꓽ ꓙꓽ ꓟꓶ ꓓꓴ ꓟꓽ ꓥ꓿ ꓡ ꓞꓳ 1000 10000 ꓜꓽ ꓓꓴ ꓮꓸ ꓟꓬ ꓛꓲ ꓬꓰ ꓗꓷ ꓡꓰ ꓟꓽ ꓢꓲ ꓞꓳ ꓮꓽ ꓟꓬꓹ ꓕꓲ ꓐꓱ ꓪꓰ ꓔꓶ ꓙꓱꓽ ꓧꓶꓸ ꓬꓰ ꓬꓲ ꓔꓱꓹ ꓙꓱꓽ ꓧꓶꓸ ꓬꓰ ꓟ ꓓꓴ ꓢꓲ ꓒꓽ ꓬꓰ-ꓢꓴ ꓠꓬ ꓕꓱ ꓡꓱ ꓠꓬꓲꓽ ꓫꓵꓽ ꓛꓲ ꓡꓯ ꓠꓽ ꓗꓷ ꓐꓷˍ ꓕꓰ ꓖꓳ ꓡꓱ ꓟꓽ ꓥ ꓥ ꓔꓶ ꓙꓱꓽ ꓙꓳ ꓙꓳ ꓖꓼ ꓚꓰꓼ ꓐꓯ ꓠꓽ ꓮꓸ ꓟꓬ ꓧꓪ ꓛꓲ ꓡ ꓞꓳ ꓮꓸ ꓟꓬ ꓔꓴ ꓔꓯ ꓮꓸ ꓟꓬ ꓧꓪ ꓛꓲ ꓖꓶ ꓜꓽ ꓗꓷ ꓡꓰ ꓟꓽ ꓢꓷ꓿ ꓬꓰ-ꓢꓴ ꓠꓽ ꓠꓬꓲꓽ ꓧꓪꓹ ꓖꓶ ꓤ ꓢꓲ ꓠꓽ ꓠꓹ ꓟ ꓔꓶ ꓙꓱꓽ ꓠꓽ ꓟꓽ ꓙꓳ꓿ ꓖꓳ ꓡꓱ ꓟꓲ ꓞꓳ ꓤ ꓐꓴ ꓬꓲ ꓚꓱꓹ ꓟꓽ ꓢꓷ꓾ ꓞꓳ ꓤ ꓐꓴ ꓛꓳ ꓟꓽ ꓜꓳ꓾ ꓞꓳ ꓤ ꓐꓴ ꓬꓰ-ꓢꓴ ꓔꓯ ꓖꓼ ꓟ ꓟꓽ ꓜꓳ ꓗꓷ ꓡꓰ ꓟ ꓑꓶꓸ ꓓꓴ ꓕꓱ ꓡꓱ ꓥ ꓐꓷˍ꓿ ꓖꓳ ꓡꓱ ꓥ ꓠꓽ ꓥꓳ꓿ ꓡ ꓞꓳ ꓕꓲ ꓣꓳ ꓡꓰ ꓕꓲ ꓣꓳ ꓠꓬ ꓜꓽ ꓓꓴ ꓟ ꓔꓲ ꓥ ꓥ꓿ ꓣꓳ ꓡꓲ ꓢꓴ ꓐꓯ ꓜꓴ ꓕꓲ ꓘꓶꓽ ꓙꓳ ꓓꓯ ꓟ ꓡ ꓟ ꓡꓰ ꓜꓽ ꓘꓶꓽ ꓫꓵ ꓚꓰꓼ ꓥ꓾ ꓪꓴꓽ ꓒ ꓡꓰ ꓜꓽ ꓘꓶꓽ ꓫꓵ ꓚꓰꓼ ꓥ ꓕꓱ ꓡꓱ ꓐꓯˍ ꓥꓳ꓿ ꓣꓳ ꓢꓯꓸ ꓔꓬ ꓟ ꓠꓬ ꓜꓽ ꓠꓹ ꓟ ꓓꓳ ꓠꓹ ꓟ ꓟꓬꓽ ꓘꓶꓻ ꓣꓳ ꓚꓬ ꓖꓳ ꓡꓱ ꓡ ꓐꓯˍ ꓟꓲ ꓣꓳ ꓠꓬ ꓦꓲ ꓛꓲ ꓐꓱ ꓶ ꓡꓰ ꓟ ꓦꓲ ꓟꓸ ꓐꓱ ꓶ ꓡꓰ ꓟ ꓥ ꓥ꓿ ꓣꓳ ꓕꓲ ꓜꓶ ꓡꓱꓸ ꓐꓱ ꓶ ꓥ ꓟ ꓑꓶꓸ ꓓꓴ ꓢꓲ ꓒꓽ ꓬꓰ-ꓢꓴ ꓔꓯ ꓖꓼ ꓟ ꓠꓽ ꓕꓱ ꓟ ꓑꓶꓸ ꓓꓴ ꓥꓳ ꓥ꓿ ꓖꓳ ꓡꓱ ꓠꓬꓲ ꓮꓽ ꓟꓬꓹ ꓕꓲ ꓐꓱ ꓠꓬ ꓜꓽ ꓓꓴ ꓐꓱ ꓶ ꓖꓼ ꓟ ꓑꓶꓸ ꓓꓴ ꓮ ꓡꓲ ꓐꓯˍ ꓕꓲ ꓗꓪ ꓬꓳ-ꓦ ꓕꓳ ꓶ ꓗꓪ ꓐꓯ ꓠꓬ ꓮ ꓠꓯ ꓢꓲ ꓒꓽꓳ ꓠꓴ ꓕꓲ ꓗꓪ ꓕꓽ ꓛꓲ ꓡ ꓥ ꓐꓱ꓾ ꓠꓴ ꓕꓲ ꓗꓪ ꓕꓽ ꓛꓲ ꓡ ꓥ ꓐꓯ꓾ ꓥꓪ ꓠꓴ ꓪꓽ ꓓꓯ ꓧꓪ ꓧꓳ ꓫꓵꓽ ꓖꓳ ꓐꓽ ꓔꓶ ꓕ ꓐꓽ ꓔꓶ ꓖ-ꓡꓲ-ꓡꓲ ꓬꓲꓼ ꓡꓴꓽ ꓐꓱ ꓥꓪ ꓠꓴ ꓪꓽ ꓟꓽ ꓓꓻ ꓡꓯ ꓗꓷ ꓠꓴ ꓕꓲ ꓗꓪ ꓕꓽ ꓛꓲ ꓡ ꓥ ꓐꓯ ꓡꓯ꓿ ꓕꓲ ꓜꓴꓽ ꓔꓱꓹ ꓠꓬꓲ ꓔꓱꓹ ꓠꓬꓲ ꓔꓶ ꓙꓱꓽ ꓟꓽ ꓙꓲ ꓐꓷ꓿ ꓠꓴ ꓪꓽ ꓠꓬ ꓓꓵꓽ ꓙꓽ ꓟꓶ ꓓꓴ ꓔꓯ ꓟꓳꓻ ꓠꓹ ꓟ ꓜꓽ ꓓꓴ ꓔꓯ ꓜꓽ ꓟꓶ ꓠꓹ ꓟ ꓐꓱ ꓕꓱ ꓡꓱ ꓖꓼ ꓢꓴ ꓙꓳˍ ꓐꓷ꓿ ꓕꓱ ꓡꓱ ꓕꓽ ꓬꓰ ꓡ ꓞꓳ ꓮ ꓐꓲ ꓓꓰꓽ ꓖꓶ ꓡ ꓠꓹ ꓟ ꓕꓲ ꓞꓲꓼ ꓕꓲ ꓟ ꓪ ꓢꓯꓼ ꓟꓬ ꓐꓯ ꓘꓶꓽ ꓕꓲ ꓟ ꓔꓯ ꓠꓴ ꓪꓽ ꓧꓪ ꓠ ꓗꓹ ꓥ꓿ ꓡ ꓞꓳ ꓮ ꓐꓲ ꓠꓬ ꓢꓯꓼ ꓟꓬ ꓬꓲ ꓢꓯꓼ ꓙꓳ ꓢꓴ ꓥ꓿ ꓜꓽ ꓢꓴ ꓠꓬ ꓠꓴ ꓪꓽ ꓦ ꓗꓪ ꓐꓳ ꓡꓰ ꓓꓻ ꓥ ꓐꓰ ꓢꓲ ꓒꓽ ꓬꓰ-ꓢꓴ ꓕꓱ ꓡꓱ ꓐꓯ ꓖꓶ ꓗꓷ ꓫꓵꓽ ꓥꓳ꓿ ꓖꓳ ꓡꓱ ꓠꓬꓲ ꓢꓲ ꓒꓽ ꓬꓰ-ꓢꓴ ꓠꓬ ꓬꓲ ꓚꓳ ꓒꓯꓹ ꓐꓴ ꓔꓯ ꓠꓽ ꓠꓬꓲ ꓪꓽ ꓢꓴ ꓐꓯ ꓘꓶꓽ ꓕꓲ ꓟ ꓖꓶ ꓡꓳ꓿ ꓢꓲ ꓒꓽ ꓬꓰ-ꓢꓴ ꓠꓬ ꓖ ꓚꓳ ꓒꓯꓹ ꓕꓲ ꓜꓴꓻ ꓟ ꓕꓱ ꓡꓱ ꓧꓹ ꓙꓰ ꓕꓯ ꓔꓱ ꓗꓪ ꓧꓹ ꓙꓰ ꓕꓲ ꓜꓴꓻ ꓟ ꓡꓯ ꓠꓲ ꓠꓱꓸ ꓐꓯ ꓠꓲꓹ ꓙꓳ ꓟ ꓬꓰ-ꓢꓴ ꓔꓯ ꓛꓳ ꓕꓳ ꓬꓲ ꓚꓳ ꓒꓯꓹ ꓮꓽ ꓘꓶꓸ ꓧꓹ ꓙꓰ ꓐꓯˍ ꓥ꓿ ꓬꓲ ꓟꓲ ꓠꓯ ꓟꓽ ꓐꓳ ꓔ꓿ ꓖꓳ ꓡꓱ ꓠꓬꓲ ꓬꓰ-ꓢꓴ ꓔꓯ ꓛꓲ ꓛꓲ ꓛꓳ ꓢꓴ ꓖꓶ ꓖꓳ ꓡꓱ ꓧꓹ ꓙꓰ ꓟ ꓙꓳˍ ꓐꓷ꓿ ꓗꓷ ꓕꓯ ꓢꓲ ꓒꓽ ꓬꓰ-ꓢꓴ ꓡꓰ ꓝꓲ ꓓꓴ ꓐꓴ ꓔꓯ ꓠꓴ ꓪꓽ ꓞꓲ ꓠꓬꓲ ꓣꓳ ꓡꓰ ꓮ ꓡꓲ ꓐꓯˍ ꓗꓷ ꓠꓴ ꓪꓽ ꓡꓰ ꓧꓹ ꓙꓰ ꓠꓲꓹ ꓫꓵˍ ꓐꓯ ꓕꓯ ꓬꓲ ꓪꓽ ꓡꓰ ꓐꓯˍ ꓒꓲ-ꓕꓱ ꓠꓬꓲ ꓞꓹ ꓐꓰ ꓦꓲ ꓠꓽ ꓢ ꓡꓰ ꓐꓯˍ ꓰ ꓢꓲ ꓒꓽꓳ ꓥꓪ ꓠꓴꓽ ꓠꓲꓹ ꓐꓯ ꓙꓲ ꓒꓲꓼ ꓟꓽ ꓙꓳˍ ꓡꓰ꓿ ꓕꓲ ꓞꓲꓼ ꓕꓲ ꓑ ꓟ ꓢꓯꓼ ꓟꓬ ꓐꓯ ꓘꓶꓽ ꓠꓬ ꓠꓴ ꓔꓯˍ ꓡꓰ ꓙꓳˍ ꓡꓳ꓿ ꓠꓴ ꓠꓬ ꓪꓴ-ꓢ ꓬꓲ ꓢꓲꓽ ꓛꓬ ꓢꓴ ꓕꓲ ꓣꓳ ꓥ ꓟ ꓥꓪ ꓠꓴꓽ ꓙꓲˍ ꓟꓲ ꓙꓲ ꓗꓷ ꓢꓷꓸˍ ꓟꓲ ꓢꓷꓸ ꓡꓰꓳ ꓐꓯˍ꓿ ꓢꓲ ꓒꓽ ꓬꓰ-ꓢꓴ ꓠꓲ ꓝꓲ ꓓꓴ ꓐꓴ ꓔꓯ ꓠ ꓠꓬꓲ ꓘꓶꓽ ꓕꓲ ꓟ ꓠꓬ ꓮꓸ ꓕꓽ ꓓꓶ ꓡꓰ ꓓꓶ ꓠꓴ ꓪꓽ ꓡꓰ ꓬꓰˍ ꓐꓯ ꓠꓴ ꓪꓽ ꓡꓰ ꓐꓯ ꓟꓲ ꓠꓬꓲꓸ ꓟꓲ ꓒꓳꓹ ꓠꓬ ꓐꓯˍ ꓟ ꓫꓱ ꓫꓱ ꓬꓲ ꓪꓽ ꓡꓰ ꓡꓰ ꓐꓯ ꓬꓲ ꓪꓽ ꓡꓰ ꓠꓲꓹ ꓟ ꓗꓪ ꓪꓴꓸ ꓔꓬ ꓟ ꓠꓲꓹ ꓟ ꓗꓪ ꓮ ꓡꓲ ꓐꓯ ꓮꓸ ꓔꓳꓸ ꓔꓶꓸ ꓔꓬ ꓟ ꓡꓰ ꓬꓲ ꓪꓽ ꓡꓰ ꓠ ꓠꓬꓲ ꓔꓬ ꓟ ꓐꓯ ꓘꓶꓽ ꓕꓲ ꓟ ꓥꓳ꓿ ꓖꓳ ꓡꓱ ꓥ ꓟꓲ ꓝꓲ ꓓꓴ ꓐꓴ ꓠꓬ ꓬꓰ-ꓢꓴ ꓔꓯ ꓠꓬ ꓟꓽ ꓧꓹꓳ꓿ ꓮ ꓡꓲ ꓗꓷ ꓡꓰ ꓗꓷ ꓫꓵꓻ ꓡꓰ ꓫꓵ ꓢꓯꓸ ꓡꓰ ꓢꓯꓸ ꓠꓲ ꓢꓲ ꓒꓽ ꓬꓰ-ꓢꓴ ꓔꓯ ꓠꓽ ꓟꓽ ꓧꓹ ꓪ ꓐꓰ ꓬꓲ ꓪꓽ ꓕꓱ ꓡꓱ ꓓꓵꓽ ꓙꓽ ꓞꓷꓹ ꓗꓷ ꓟ ꓥꓳ ꓥ꓿ ꓠꓴ ꓠꓬ ꓪꓴ-ꓢ ꓐꓯ ꓘꓶꓽ ꓬꓲ ꓢꓲ ꓒꓽ ꓥ ꓢꓲ ꓠꓲ ꓪꓴ-ꓢ ꓬꓲ ꓢꓲꓽ ꓫꓬ ꓢꓴ ꓥꓳ ꓟꓽ ꓧꓹ ꓪ ꓕꓱ ꓡꓱ ꓐꓯˍ꓿ ꓠꓬꓲꓸ ꓟꓲ ꓒꓵꓽ ꓶ ꓟ ꓕꓱ ꓪꓴ ꓕꓲ ꓘꓴꓸ ꓟꓳ ꓢꓲ ꓠꓲ ꓫꓬꓹ ꓠꓯꓼ ꓪꓴꓸ ꓠꓬꓲ ꓢꓲ ꓚꓬꓴˍ ꓗꓹ ꓡ ꓐꓯ ꓢꓲ ꓬꓲꓼ ꓙꓰ ꓢꓴ ꓙꓳˍ꓿ ꓙꓳ ꓟ ꓚꓰ ꓟ ꓒꓵꓽ ꓶ ꓟ ꓓꓳ ꓠꓲ ꓜ ꓦꓲ ꓟꓶ ꓥ ꓞꓹ ꓒ ꓫꓵ ꓒ ꓫꓵ ꓕꓲ ꓘꓴꓸ ꓡꓱ ꓚꓬꓴ ꓡꓱ ꓖꓰ ꓡꓯ ꓓꓰ ꓐꓯ ꓥꓳ ꓟꓽ ꓥ꓿ ꓮ ꓡꓲ ꓟꓲ ꓠꓯ ꓙꓳ ꓛꓬ ꓬꓲ ꓢꓴ ꓟꓽ ꓙꓳ꓿ ꓠꓬꓲꓸ ꓟꓲ ꓢꓲ ꓒꓽ ꓬꓰ-ꓢꓴ ꓠꓬ ꓒꓵꓽ ꓶ ꓕꓯ ꓢꓲ ꓒꓵꓽˍ ꓟ ꓢꓯꓸ ꓟꓬ ꓢꓲ ꓒꓽ ꓥ ꓟ ꓑꓶꓸ ꓓꓴ ꓮ ꓡꓲ ꓥ ꓟꓲ ꓢꓲ ꓒꓽ ꓬꓰ-ꓢꓴ ꓔꓯ ꓣꓳ ꓧꓹ ꓓꓴ ꓟꓽ ꓥ ꓐꓷ꓿ ꓡꓳꓹ ꓬꓰ ꓗꓪ ꓛꓲ ꓛꓳ ꓠ ꓗꓹ ꓐꓷ ꓐꓯˍ ꓟ ꓔꓯ ꓟꓳꓸ ꓣꓳ ꓕꓱ ꓡꓱ ꓡꓳꓸ ꓟꓳ ꓓꓻˍ ꓡꓳ꓿ ꓖꓳ ꓡꓱ ꓠꓬ ꓢꓴ ꓐꓯˍ ꓟ ꓡꓰ ꓐꓰ ꓖꓳ ꓡꓱ ꓥ ꓠꓬ ꓢꓲ ꓒꓽ ꓬꓰ-ꓢꓴ ꓔꓯ ꓮ ꓡꓲ ꓟꓶ ꓛꓲ ꓛꓳ ꓓꓴ ꓥ ꓐꓯ ꓕꓯ ꓠꓬ ꓡꓳꓹ ꓬꓰ ꓗꓪ ꓛꓲ ꓛꓳ ꓠ ꓗꓹ ꓫꓵ ꓕꓲ ꓫꓵ ꓥꓳ ꓣꓳ ꓐꓯ ꓗꓷꓳ꓿ ꓔꓯ ꓥꓳ ꓐꓯ ꓠꓬꓲꓸ ꓟꓲ ꓤ ꓠꓱˍ ꓒ ꓦꓲ ꓗꓴꓸ ꓡ ꓕꓯ ꓠꓬ ꓕꓱ ꓡꓱ ꓔꓴ ꓡ ꓠꓯ ꓕꓲ ꓛꓱꓽ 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 ꓓ ꓡꓰ ꓗꓸ ꓠꓯ ꓕꓲ ꓠꓬꓲ ꓗꓸ ꓠꓯ ꓕꓲ ꓠꓬꓲ ꓤ ꓠꓱ ꓕꓱ ꓟ ꓙꓲ ꓗꓴꓸ ꓡ ꓙꓲ ꓗꓴꓸ ꓡ ꓮ ꓐ ꓠꓬꓲ ꓘꓳꓼ ꓢ ꓘꓳꓼ ꓡꓲ ꓘꓳꓼ ꓮ ꓟꓶ ꓕꓲ ꓞꓲꓼ ꓤ ꓠꓱ ꓕꓽ ꓘꓶꓸ ꓬꓲ ꓡꓳ ꓓ ꓪꓴ ꓥ ꓕꓲ ꓑꓸ ꓠꓲ ꓙꓲ ꓗꓴꓸ ꓡ ꓪꓴ ꓫꓸ ꓪꓴ ꓕꓲ ꓑꓸ ꓕꓱ ꓦꓬꓼ ꓠꓬꓲ ꓕꓱ ꓟ ꓠꓹ ꓫꓵꓽ ꓖꓶ ꓬꓲ ꓡꓳ ꓡꓳ ꓟ ꓘꓶꓸ ꓟꓬꓽ ꓮ ꓖ ꓡꓰ 45 ꓠꓬꓲ ꓢꓰꓼ ꓙꓳ ꓣꓳ ꓕꓱ ꓮ ꓣꓱꓽ ꓡꓰ ꓠꓲ ꓮ ꓡꓲ ꓐꓯ 40 ꓠꓬꓲ 50 ꓠꓬꓲ ꓢꓲ ꓮꓸ ꓫꓵ ꓖꓶ ꓡꓳ ꓡꓰ ꓗꓷ ꓖꓳ ꓕꓲ ꓦꓬꓼ ꓠꓬꓲ ꓕꓱ ꓟ ꓗꓪ ꓕꓱ ꓡꓱ ꓔ ꓐꓷ꓿ ꓮ ꓕꓯ ꓤ ꓠꓱ ꓥ ꓟꓲ ꓬꓲ ꓡꓳ ꓕꓱ ꓡꓱ ꓗꓹ ꓕꓯ ꓕꓲ ꓑꓸ ꓕꓲ ꓑꓸ ꓢꓷꓸ ꓡ ꓠꓬꓲ ꓢ ꓘꓳꓼ ꓟꓽ ꓟꓴ ꓠꓬꓲ ꓕꓱ ꓪꓴꓽ ꓗꓹ ꓐꓷ ꓟꓽ ꓥ ꓕꓱ ꓡꓱ ꓗꓹ꓿ ꓮ ꓕꓯ ꓤ ꓠꓱ ꓕꓲ ꓟ ꓠꓬꓲ ꓕꓱ ꓡꓱ ꓦꓰꓼ ꓗꓴꓸ ꓡ ꓗꓸ ꓠꓬꓲ ꓕꓱ ꓡꓱ ꓕꓱ ꓡꓱ ꓫꓱꓽ ꓓꓽ ꓠꓬꓲ ꓗꓷ ꓠꓯ ꓗꓷ ꓠꓯ ꓠꓬꓲ ꓘꓳꓼ ꓢ ꓘꓳꓼ ꓡꓲ ꓘꓳꓼ ꓥꓪ ꓘꓳꓼ ꓗꓷ ꓕꓽ ꓙꓲ ꓙꓲ ꓖꓰ ꓗꓴꓸ ꓡꓳ ꓔꓶ ꓔꓶ ꓗꓴꓸ ꓡꓳ꓿ ꓥꓪ ꓝꓮꓲ ꓕꓲ ꓧꓪ ꓤ ꓠꓱ ꓬꓰ ꓗꓹ ꓢꓯꓼ ꓮꓸ ꓓꓳ ꓡꓳ ꓫꓴ ꓢꓴ ꓡꓰ ꓟ ꓙꓳ꓿ ꓮꓽ ꓟꓬꓲ ꓫꓴ ꓟꓽ ꓚꓰ ꓮꓽ ꓟꓬꓲ ꓓꓵꓽ ꓟꓽ ꓚꓰ ꓢꓷꓸ ꓗꓸ ꓠꓬꓲ ꓢꓷꓸ ꓡꓰ ꓥꓳ꓾ ꓙꓲ ꓚꓴ ꓠꓬꓲ ꓙꓲ ꓗꓴꓸ ꓡꓰ ꓥꓳ꓾ ꓕꓳ ꓶ ꓢꓴ ꓠꓬꓲ ꓕꓱ ꓡꓱ ꓬꓲ ꓚ ꓬꓰ ꓟ ꓥꓳ ꓥ꓿ ꓖꓳ ꓡꓱ ꓠꓬꓲ ꓣꓳ ꓪꓴ-ꓢ ꓤ ꓠꓱ ꓐꓴ ꓥ ꓟꓲ ꓬꓲꓼ ꓤ ꓠꓬꓲ ꓤ ꓐꓴ ꓕꓲ ꓜꓶꓻ ꓗꓸ ꓠꓯꓸ ꓕꓲ ꓜꓶꓻ ꓕꓲ ꓠꓬꓲ ꓗꓸ ꓠꓯꓸ ꓕꓲ ꓠꓬꓲ ꓣꓱꓽ ꓠꓬ ꓕꓱ ꓡꓱ ꓐꓰ ꓪꓴ-ꓢ ꓚꓱꓽ ꓗꓪ ꓚ ꓠꓹ ꓟ ꓕꓲ ꓚꓱꓹ ꓙꓳ꓿ ꓮꓸ ꓫꓵ ꓐꓴ ꓓꓴ ꓕꓱ ꓡꓱ ꓐꓯ ꓥ ꓐꓯ ꓕꓯ ꓠꓬ ꓔꓱ ꓗꓪ ꓝꓲ ꓓꓴ ꓒꓳ-ꓡꓳ ꓥ ꓟꓲ ꓕꓱ ꓟ ꓔꓯ ꓟꓳꓸ ꓒꓲ-ꓡꓲ-ꓒꓲ ꓘꓴ ꓜꓲ ꓞꓳ ꓔꓯ ꓢꓯꓼ ꓖꓶ ꓔꓬ ꓐꓷ꓿ ꓒꓳ-ꓡꓳ ꓬꓲ ꓔꓶ ꓙꓱꓽ ꓐꓰ ꓙꓲ-ꓢꓴ ꓢꓲ ꓬꓲ ꓔꓶ ꓙꓱꓽ ꓕꓱ ꓗꓪ ꓐꓳ ꓔ ꓥ ꓥ꓿ ꓔꓱ ꓗꓪ ꓒꓲ-ꓡꓲ-ꓒꓲ ꓕꓳ 3 ꓕꓱ 12 ꓝꓲꓸ ꓗꓪ ꓕꓱ ꓡꓱ ꓐꓯ꓾ ꓥꓪ ꓠꓬ ꓮ ꓟꓶ ꓮ ꓡꓲ ꓟꓶ ꓡꓰꓳ ꓐꓰ ꓜꓳꓽ ꓡꓰꓳ ꓐꓰ ꓐꓯˍ ꓟ ꓟꓽ ꓥ꓿ ꓖꓳ ꓡꓱ ꓥ ꓟꓲ ꓙꓲ-ꓢꓴ ꓬꓰ-ꓢꓴ ꓠꓬ ꓥꓪ ꓔꓯ ꓜꓳꓽ ꓓꓰ ꓡꓰ ꓢꓴ ꓬꓲ ꓝꓲ ꓠꓹ ꓟ ꓬꓲ ꓶ ꓒꓬꓱꓼ ꓡ ꓝꓲˍ ꓠꓬꓲ ꓥꓪ ꓠꓬ ꓔꓶ ꓙꓱꓽ ꓖꓳ ꓟ ꓔꓯ ꓟꓳꓸ ꓑꓵꓺ ꓙꓰ ꓔꓬ ꓟ ꓥꓳ꓿ ꓥꓪ ꓬꓲꓼ ꓥꓪ ꓠꓬꓲ ꓐꓴ ꓥꓪ ꓠꓬ ꓟꓶ ꓗꓷ ꓐꓰ ꓟꓽ ꓙꓬ ꓢꓰꓽ꓿ ꓖꓳ ꓡꓱ ꓥ ꓟꓲ ꓥꓪ ꓠꓽ ꓕꓲ ꓫꓵꓽ ꓬꓰˍ ꓡꓳ꓿ ꓗꓸ ꓠꓯꓸ ꓢꓲ ꓟ ꓔꓯ ꓟꓲꓼ ꓡꓰ ꓢꓲ ꓟꓲꓸ ꓙꓬ ꓔꓯ ꓟꓳꓸ ꓡꓯꓼ ꓢꓲ ꓠꓬꓲ ꓪꓴ-ꓢ ꓡꓰ ꓕꓯꓽ ꓢꓲ ꓗꓪ ꓐꓰ ꓙꓲ-ꓢꓴ ꓠꓯꓸꓼ ꓗꓪ ꓥꓪ ꓔꓯ ꓘꓴˍ ꓟ ꓡꓯꓼ ꓫꓴ ꓟꓶ ꓠꓹ ꓟ ꓥꓪ ꓠꓬ ꓔꓶ ꓙꓱꓽ ꓔꓯ ꓟꓳꓸ ꓑꓵꓺ ꓙꓰ ꓔꓬ ꓟ ꓥ ꓡꓳ꓿ 15 ꓝꓲ ꓖꓳ ꓡꓱ ꓠꓬꓲ ꓬꓳ-ꓦ ꓗꓪ ꓪꓴꓽ ꓓꓰ ꓡꓰ ꓢꓴ ꓗꓳ ꓡꓳ ꓗꓪ ꓠꓬ ꓕꓱ ꓡꓱ ꓫꓵꓽ ꓠꓲꓹ ꓟ ꓣꓱꓽ ꓡꓯ꓿ ꓠꓱꓸ ꓐꓯꓼ ꓕꓲ ꓫꓵꓽ ꓫꓵꓽ ꓔꓯ ꓟꓳꓸ ꓠꓴ ꓪꓽ ꓙꓽ ꓜꓲꓼˍ ꓟ ꓟꓽ ꓫꓱꓸ ꓓꓴ ꓙꓳˍ ꓠꓬ ꓪꓴ-ꓢ ꓡꓰ ꓠꓴ ꓪꓽ ꓔꓯ ꓫꓬꓽ ꓫꓬꓽ ꓡꓰ ꓟꓳꓸ ꓖꓶ ꓡ ꓥꓳ꓿ ꓣꓳꓽ ꓟꓶ ꓗꓷ ꓟ ꓕꓱ ꓕꓶꓻ ꓡꓰ ꓬꓴ-ꓔ ꓢꓲ ꓞꓳ ꓙꓳ ꓡꓯ꓿ ꓔꓲ ꓗꓪ ꓒꓳ-ꓡꓳ ꓬꓲ ꓔꓶ ꓙꓱꓼ ꓔꓯ ꓟꓳꓸ ꓐꓯ ꓔꓬ꓾ ꓙꓲ-ꓢꓴ ꓢꓲ ꓤ ꓬꓲ ꓔꓶ ꓙꓱꓼ꓾ ꓒꓳ-ꓡꓳ ꓔꓶ ꓙꓱꓼ꓾ ꓠꓬꓲꓸ ꓟꓲ ꓬꓳ-ꓦ ꓡꓰ ꓢꓴ ꓔꓶ ꓙꓱꓼ ꓔꓯ ꓟꓳꓸ ꓐꓯ ꓖꓶ ꓡ ꓥ꓿ ꓒꓳ-ꓡꓳ ꓠꓬ ꓦ ꓗꓪ ꓔꓶꓹ ꓒ ꓪꓴꓸ ꓙꓳ ꓥ ꓐꓯ꓿ ꓔꓲ ꓗꓪ ꓠꓬ ꓦ ꓗꓪ ꓔꓶꓹ ꓟ ꓟꓲꓽ ꓥ ꓟ ꓐꓳ ꓓꓴ ꓗꓹ ꓛꓲ ꓠꓽ ꓔ꓿ ꓠꓬꓲꓸ ꓟꓲ ꓧꓪꓽ ꓖꓳ ꓓꓱ ꓕꓲ ꓒꓳꓹ ꓗꓪ ꓔꓶꓹ ꓢꓴ ꓥ ꓟꓲ ꓠꓲꓹ ꓟ ꓫꓸ ꓠꓬꓲ ꓙꓳ꓾ ꓠꓴ ꓮꓸ ꓐꓽ ꓘꓶꓸ ꓠꓹ ꓙꓳ ꓐꓯ ꓠꓲꓹ ꓟ ꓟ ꓕꓲ ꓟ ꓫꓸ ꓠꓬꓲ ꓙꓳ ꓙꓳ ꓗꓪ ꓠꓴ ꓠꓬꓲ ꓟ ꓟ ꓐꓱ ꓓꓴꓽ ꓐꓱ ꓠꓬꓲ ꓙꓳ ꓐꓯ ꓕꓲ ꓗꓪ ꓠꓲꓹ ꓟ ꓫꓸ ꓠꓬꓲ ꓔꓶꓹ ꓠꓬꓲ ꓛꓲ ꓖꓽ ꓔꓶꓹ ꓟ ꓘꓴ ꓟ ꓠꓲꓹ ꓟ ꓟ ꓗꓪ ꓠꓬꓲ ꓞꓹ ꓥꓳ ꓡꓯ ꓔꓶꓹ ꓑꓲ ꓟꓽ ꓓꓳ꓿ ꓖꓳ ꓡꓱ ꓠꓬꓲ ꓔꓶꓹ ꓢꓴ ꓠꓬ ꓠꓲꓹ ꓟ ꓫꓬ ꓫꓬ ꓓꓵꓽ ꓙ ꓚꓱꓹ ꓫꓬ ꓫꓬ ꓬꓲ ꓢꓲ ꓠꓲ ꓔꓶꓹ ꓠ ꓗꓹ ꓫꓵꓽ ꓥꓳ꓿ ꓠꓬꓲ ꓟꓲ ꓥꓪ ꓔꓶꓹ ꓢꓴ ꓐꓯ ꓑꓲ ꓡ ꓔꓯ ꓞꓳ ꓟꓲ ꓕꓱ ꓗꓪ ꓓꓲ-ꓣꓯ ꓣꓲ-ꓟꓳ ꓐꓱ ꓫꓵꓽ ꓕꓲ ꓣꓳ ꓔꓶꓹ ꓢꓴ ꓟꓸ ꓟꓲ ꓕꓲ ꓟ ꓔꓯ ꓥꓪ ꓓꓵꓽ ꓙ ꓛꓲ꓿ ꓔꓯ ꓗꓪ ꓓꓲ-ꓣꓯ ꓣꓲ-ꓟꓳ ꓕꓱ ꓕꓲ ꓣꓳ ꓠꓬ 1992 ꓘꓳꓼ ꓢꓲ-ꓑꓯ ꓟꓵꓽ ꓐ-ꓢꓰ-ꓡꓳ-ꓠ ꓗꓪ ꓔꓷꓹ ꓡꓯꓽ ꓗꓳ ꓫꓵꓽ ꓳ-ꓡꓯ-ꓑꓲ ꓕꓲ ꓟ ꓬꓰ ꓥꓪ ꓗꓪ ꓬꓲ ꓔꓷꓹ ꓐꓷˍ꓿ ꓮ ꓕꓯ ꓓꓲ-ꓣꓯ ꓕꓱ ꓕꓲ ꓣꓳ ꓟ ꓠꓬ ꓮ ꓟꓬ ꓟꓽ ꓞꓲ ꓔꓷꓹ ꓓ ꓢꓴ ꓬꓲ ꓠꓬ ꓬꓲ ꓗꓴꓷꓼ ꓡ ꓞꓳ꓿ ꓮ ꓟꓬ ꓟꓽ ꓞꓲ ꓔꓷꓹ ꓓ ꓢꓴ꓾ ꓮ ꓟꓬ ꓟꓽ ꓞꓲ ꓔꓷꓹ ꓓ ꓟ ꓐꓳ ꓓꓴ 1992 ꓘꓳꓼ ꓗꓪ ꓔꓷꓹ ꓠꓹ ꓟ ꓬꓲ ꓖꓶ ꓙꓳ ꓑꓲ ꓕꓯ ꓠꓬ ꓢꓴ ꓖꓶ ꓔꓱꓹ ꓠꓬꓲ ꓢꓴ ꓖꓶ ꓮ ꓠꓯ ꓓꓲ-ꓣꓯ ꓕꓲ ꓟ ꓠꓽ ꓘꓶꓸ ꓓ ꓢꓴ ꓮ ꓡꓲ ꓥꓳ ꓕꓲ ꓧꓪꓹ ꓬꓲ ꓕꓲ ꓧꓪꓹ ꓥꓳ ꓬꓲ ꓧꓪꓹ ꓥꓳ ꓐꓯ ꓢꓲ ꓠꓲꓹ ꓟ ꓗꓹ ꓛꓲ ꓢꓲ ꓠꓲ ꓮꓽ ꓙꓵ ꓢꓴ ꓡꓰ ꓕꓱ ꓡꓱ ꓗꓹ ꓛꓲ ꓙ ꓠꓬ ꓕꓲ ꓧꓶꓹ ꓔꓶ ꓚꓳ ꓠꓬ ꓙꓱ ꓪ ꓡꓰ ꓙꓱ ꓦꓲ ꓕꓶꓸ ꓔ ꓪꓴꓽ ꓡꓰ ꓕꓶꓸ ꓔ ꓐꓷ꓿ ꓠꓬꓲꓽ ꓧꓶꓸ ꓕꓲ ꓧꓶꓸ ꓟ ꓔꓯ ꓠꓽ ꓬꓲ ꓐꓶꓽ ꓢꓶ ꓟ ꓒꓳꓹ ꓐꓷ꓾ ꓬꓲ ꓐꓶꓽ ꓮ ꓡꓲ ꓐꓯ ꓬꓲ ꓐꓶꓽ ꓢꓶ ꓟ ꓬꓲ ꓐꓶꓽ ꓢꓶ ꓟ ꓒꓳꓹ ꓐꓷ꓿ ꓔ ꓧꓲ ꓓꓽ ꓔ ꓧꓲ ꓞꓳ ꓤ ꓙꓲ ꓠꓽ ꓪ ꓤ ꓪ ꓟꓽ ꓕꓳ ꓟ ꓪ ꓤ ꓪ ꓔ ꓬꓲ ꓐꓶꓽ ꓢꓶ ꓟ ꓒꓳꓹ ꓐꓷ ꓡꓯ꓿ ꓮ ꓡꓲ ꓔꓶ ꓟꓽ ꓠꓳ꓿ ꓮ ꓗꓪ ꓠꓯ ꓞꓲꓼ ꓢꓲ ꓟꓳ ꓓꓴ ꓖꓶ ꓡ ꓣꓱꓽ ꓙ ꓢꓴ ꓖꓶ ꓡ ꓖꓶ ꓬꓲ ꓟꓽ ꓠꓳ꓿ ꓐꓶꓽ ꓢꓶ ꓒꓳꓹ ꓔ ꓕ ꓜꓱꓽ ꓐꓯ ꓡꓯꓼ ꓫꓴ ꓔ ꓖꓲ ꓔ ꓖꓲ ꓢꓪꓸ ꓔꓶ ꓡꓳ ꓬꓰ ꓠꓯ ꓢꓪꓸ ꓔꓶ ꓡꓳ ꓬꓰ ꓠꓯ ꓪꓴꓸ ꓡꓯ ꓟꓲ ꓔ ꓧꓲ ꓔ ꓧꓲ ꓕꓱ ꓡꓱ ꓖꓰ ꓠꓬ ꓖꓪ ꓔꓱꓹ ꓠꓬꓲ ꓢꓴ ꓟ ꓗꓽ ꓗꓽ ꓖꓶ ꓗꓽ ꓟꓽ ꓓ ꓦꓬꓼ ꓑꓸ ꓕꓲ ꓣꓳ ꓗꓽ ꓠꓴ ꓕꓽ ꓗꓽ ꓡꓰ ꓐꓯ ꓔꓶ ꓓ ꓪꓴꓸ ꓪꓴꓸ ꓒ ꓣꓳ ꓬꓲ ꓔꓯ ꓬꓲ ꓔꓯ ꓗꓽ ꓠꓬꓲ ꓟ ꓫꓱꓸ ꓤ ꓠꓲ ꓥ ꓣꓳ ꓕꓽ ꓔꓶ ꓔꓶ ꓠꓽ ꓬꓰ ꓢꓴ ꓧꓪꓸ ꓢꓴ ꓟ ꓧꓪꓸ ꓖꓳ ꓪ ꓟꓶ ꓢꓴ ꓧꓪꓸ ꓢꓴ ꓟ ꓧꓪꓸ ꓖꓳ ꓕꓽ ꓔꓶ ꓐꓯ ꓣꓳ ꓠꓲ ꓗꓽ ꓬꓰ ꓓ ꓮ ꓐ ꓐꓯ ꓬꓰ ꓠꓬꓲ ꓑ ꓡ ꓖꓳ ꓕꓲ ꓧꓪ ꓔ ꓖꓰ ꓔ ꓖꓰ ꓔ ꓖꓰ ꓙꓳ ꓡꓳ ꓗꓪ ꓛꓲ ꓬꓲ ꓚꓰꓼ ꓟ ꓗꓪ ꓛꓲ ꓔꓶ ꓡꓳ ꓬꓳ꓿ ꓬꓲ ꓠꓬ ꓡꓯꓼ ꓫꓴ ꓟꓽ ꓪ꓿ ꓖꓳ ꓡꓱ ꓠꓲꓹ ꓟ ꓠꓬ ꓧꓪ ꓓ ꓐꓯ ꓫꓵ꓾ ꓠꓲꓹ ꓟ ꓠꓬ ꓧꓪ ꓡꓰ ꓥ ꓐꓯ꓿ ꓟꓸ ꓟꓲ ꓕꓱ ꓟ ꓣꓳ ꓙꓲ-ꓢꓴ ꓢꓲ ꓤ ꓐꓴ ꓠꓯꓸꓼ ꓗꓪ ꓟꓬꓽ ꓘꓶꓻ ꓣꓳ ꓚꓬ ꓣꓳ ꓥ ꓟꓲ ꓦ ꓗꓪ ꓔꓶ ꓢꓴ ꓥꓳ ꓐꓯ ꓟ ꓑꓶꓸ ꓓꓴ ꓣꓳ ꓟꓲ ꓠꓯ ꓗꓪ ꓔꓶ ꓟ ꓦꓬꓼ ꓠꓬꓲ ꓠꓯꓸꓼ ꓗꓪ ꓠꓬ ꓘꓶꓸ ꓡꓶꓽ ꓓꓴ ꓮꓽ ꓘꓶꓸ ꓙꓳ꓿ ꓮ ꓟꓶ ꓠꓬꓲꓸ ꓟꓲ ꓦꓬꓼ ꓠꓬꓲ ꓗꓪ ꓣꓳ ꓶ ꓢꓷꓸ ꓥꓳ ꓥ꓿ ꓠꓻ ꓫꓵꓽ ꓠꓻ ꓫꓵꓽ ꓟꓬꓽ ꓫꓵꓽ ꓤ ꓧꓪ ꓤ ꓔꓯ ꓡꓰ ꓣꓳ ꓛꓳꓺ ꓟꓽ ꓠ꓿ ꓮ ꓡꓲ ꓕꓲ ꓘꓹ ꓖꓰ ꓕꓲ ꓘꓹ ꓣꓱꓽ ꓤ ꓟꓽ ꓘꓴ ꓣꓳ ꓙꓳ꓾ ꓖꓳ ꓘꓹ ꓖꓰ ꓖꓳ ꓗꓪ ꓣꓱꓽ ꓤ ꓟꓽ ꓘꓴ ꓣꓳ ꓙꓳ꓾ ꓢꓲꓹ ꓜꓲ ꓘꓶꓹ ꓞꓲꓽ ꓠ ꓘꓶꓹ ꓞꓲꓽ ꓡꓳ ꓒꓱ ꓗꓪ ꓬꓲ ꓕꓳ ꓚꓳꓹ ꓠꓷꓼ ꓠ ꓠꓷꓼ꓿ ꓮ ꓡꓲ ꓟꓽ ꓣꓳ ꓫꓵꓽ ꓢꓲꓽ ꓙꓬ ꓫꓵꓽ ꓡꓰ ꓕꓲ ꓡꓬ ꓕꓱ ꓡꓱ ꓫꓵꓽ ꓦꓬꓼ ꓠꓬꓲ ꓠꓯꓸꓼ ꓗꓪ ꓔꓳꓹ ꓜꓳꓽ꓿ ꓕꓱ ꓡꓱ ꓫꓵꓽ ꓦꓬꓼ ꓠꓬꓲ ꓗꓪ ꓠꓬ ꓟꓲꓽ ꓖꓶ ꓟꓽ ꓙꓳ꓿ ꓟꓲꓽ ꓖꓶ ꓟꓽ ꓙꓳ ꓟ ꓑꓶꓸ ꓓꓴ ꓒꓴ ꓡꓰ ꓠꓲ ꓦꓲ ꓥꓪꓸ ꓒꓵꓽ ꓡꓰ ꓟꓽ ꓙꓳ꓿ ꓮꓽ ꓘꓶꓸ ꓦꓬꓼ ꓠꓬꓲ ꓗꓳꓸ ꓫꓸ ꓟ ꓕꓲ ꓜꓲ ꓒꓴ ꓧꓪ ꓚꓱꓹ ꓡꓰ ꓟꓽ ꓙꓳ꓿ ꓒꓴ ꓧꓪ ꓠꓹ ꓟ ꓬꓰ ꓐꓯ ꓡꓰ ꓟꓲꓽ ꓟ ꓟꓽ ꓙꓳ ꓪ꓿ ꓢꓴ ꓡꓯꓸ ꓮꓽ ꓟ ꓡꓰ ꓠꓲ ꓣꓳ ꓔꓯ ꓘꓴ ꓣꓴ ꓟꓽ ꓑꓶꓸ꓿ ꓠꓬꓲꓸ ꓟꓲ ꓥꓪ ꓠꓯꓼ ꓠꓯꓼ ꓙꓲ ꓗꓪ ꓙꓰ ꓕꓽ ꓡꓰ ꓠꓲ ꓥ ꓠꓯꓼ ꓠꓯꓼ ꓙꓲ ꓪꓴꓽ ꓟ ꓥ ꓕꓯ ꓠꓲ ꓥ ꓠꓬꓲ ꓬꓲ ꓠꓻ ꓟꓽ ꓠꓹ ꓐꓯ ꓠꓴ ꓟ ꓕꓳ ꓒꓯꓹ ꓕꓲ ꓟ ꓓꓶꓽ ꓠꓽ ꓓ ꓐꓷˍ ꓟ ꓓꓰ ꓮꓽ ꓔꓳ ꓔꓳ ꓖꓰ ꓟꓽ ꓓ ꓟ ꓙꓲ ꓔꓲ ꓥ ꓠꓯꓼ ꓠꓯꓼ ꓬꓲ ꓠꓻ ꓟꓽ ꓠ ꓢꓴ ꓙꓲ ꓔꓲ ꓟ ꓶꓻ ꓤ ꓪꓴꓽ ꓟ ꓕꓲ ꓣꓳ ꓥꓳ ꓟ ꓕꓲ ꓗꓪ ꓓꓱꓼ ꓠꓽ ꓓ ꓐꓷ ꓕꓲ ꓕꓱ ꓡꓱ ꓫꓵꓽ ꓘꓶꓻ ꓡꓶꓽ ꓓꓴ ꓬꓲ ꓫꓵꓹ ꓙꓰ ꓶꓻ ꓡꓯꓼ ꓡꓰ ꓕꓱ ꓘꓶꓻ ꓡꓶꓽ ꓟ ꓦꓰꓼ ꓠꓬꓲ ꓠꓯꓸꓼ ꓗꓪ ꓣꓳ ꓥ ꓟꓲ ꓕꓱ ꓡꓱ ꓔꓳꓹ ꓜꓳꓽ ꓔꓬ ꓕꓯ ꓣꓳ ꓠꓲꓹ ꓟ ꓟ ꓠꓬ ꓐꓬ ꓡꓰ ꓓꓴ ꓟꓽ ꓥ꓿ ꓮꓽ ꓢꓳꓸ ꓕꓽ ꓓꓲ ꓣꓯꓼ ꓫꓱ ꓫꓱ ꓣꓳ ꓠꓬ ꓠꓲꓹ ꓟ ꓟꓽ ꓐꓬ ꓐꓬ ꓣꓳ ꓠꓬ ꓟꓲꓽ ꓓꓯꓽ ꓢꓲ ꓗꓪ ꓔꓷꓹ ꓙꓰ ꓠ ꓔ ꓫꓵꓽ ꓥ ꓐꓷˍ ꓐꓯ ꓟ ꓬꓲ ꓬꓰˍ ꓟ ꓟꓲꓽ ꓗꓪ ꓐꓰ ꓣꓳ ꓐꓱ ꓶ ꓢꓳ ꓣꓴ ꓓꓴ ꓮꓽ ꓘꓶꓸ ꓕꓱ ꓡꓱ ꓙꓳˍ ꓥ꓿ ꓖꓳ ꓡꓱ ꓠꓬꓲ ꓔꓱ ꓗꓪ ꓒꓳ-ꓡꓳ ꓐꓯ ꓠꓬ ꓥꓪ ꓠꓬ ꓟꓶˍ ꓡꓰ ꓟꓶ ꓡꓰꓳ ꓟꓽ ꓐꓯˍ꓿ ꓖꓳ ꓡꓱˍ ꓟꓲ ꓡꓯꓼ ꓫꓴ ꓖꓳ ꓟ ꓔꓯ ꓟꓶ ꓠꓽ ꓟ ꓔꓷꓹ ꓙꓰ ꓔꓬ ꓥ ꓐꓯˍ꓿ ꓖꓳ ꓡꓱ ꓠꓬꓲ ꓒꓳ-ꓡꓳ ꓠꓬ ꓖꓳ ꓡꓱ ꓔꓷꓹ ꓖꓳ ꓡꓱ ꓮꓸ ꓫꓵ ꓖꓳ ꓐꓰ ꓔꓷꓹ ꓙꓵꓻ ꓠꓲꓹ ꓖꓳ ꓐꓰ ꓔꓷꓹ ꓙꓰ ꓔꓬ꓿ ꓖꓳ ꓟ ꓠꓴ ꓒꓳ-ꓡꓳ ꓠꓬ ꓧꓪ ꓖꓶ ꓧꓪ ꓡꓰꓳ꓾ ꓢꓯꓼ ꓟꓬ ꓖꓶ ꓟꓶ ꓗꓷꓳ꓾ ꓙꓲꓽ ꓪꓴꓸ ꓛꓳꓽˍ ꓟꓲ ꓟꓶ ꓗꓷꓳ꓾ ꓢ ꓫꓵꓽ ꓡꓱꓸꓼ ꓠꓬ ꓬꓲ ꓠꓬ ꓕꓱ ꓡꓱ ꓑꓯꓹ ꓟꓶ ꓡꓰꓳ ꓫꓵꓽ ꓥꓳ꓿ 2 ꓕꓲ-ꓟꓳ-ꓕꓲ-ꓪꓴ ꓓꓳ 4 ꓕꓱ 7 ꓝꓲꓸ ꓗꓪ ꓥ ꓟꓲ ꓥꓪ ꓠꓬ ꓙꓲꓽ ꓪꓴꓸ ꓛꓳꓽ ꓕꓱ ꓟ ꓟꓶ ꓓꓴ ꓓꓴ ꓬꓰ ꓪ ꓕꓱ ꓡꓱ ꓐꓯꓳ꓿ ꓖꓳ ꓢꓲ ꓥꓪ ꓐꓱ ꓶ ꓡꓰ ꓟꓽ ꓞꓲ ꓖꓳ ꓟ ꓔꓯ ꓠꓲꓹ ꓥꓳ ꓢꓴ ꓥꓳ ꓡꓳꓸ ꓢꓴ ꓮꓽ ꓙꓵ ꓔꓯˍ ꓟꓲ ꓖꓶˍ ꓥꓳ ꓐꓯˍ ꓟ ꓒꓳ-ꓡꓳ ꓐꓯ ꓘꓶ ꓥ ꓟꓲ ꓕꓱ ꓡꓱ ꓙꓳˍ ꓥ꓿ ꓖꓳ ꓟ ꓐꓴ ꓡꓰ ꓠꓲꓹ ꓠꓵˍ ꓟ ꓬꓲꓼ ꓤ ꓠꓬꓲ ꓤ ꓐꓴ ꓒꓳ-ꓡꓳ ꓠꓬ ꓡꓯꓼ ꓫꓴ ꓖꓳ ꓟ ꓔꓯ ꓟꓳꓸ ꓟꓶ ꓠꓹ ꓟ ꓐꓱ ꓑꓵꓺ ꓙꓰ ꓔꓬ ꓥ ꓕꓱ ꓡꓱ ꓐꓯˍ꓿ ꓑꓵꓺ ꓙꓰˍ ꓐꓯˍ ꓟ ꓠꓬ ꓠꓲꓹ ꓟ ꓟꓽ ꓙꓬ ꓘꓶꓽ ꓥ꓿ ꓠꓴ ꓪꓽ ꓜꓳ ꓚ ꓟꓽ ꓠꓸ ꓟ ꓡꓰ ꓥ ꓢꓷ ꓐꓯ ꓐꓯ ꓠꓲꓹ ꓟ ꓑꓵꓺ ꓘꓶꓽ ꓟꓽ ꓥ ꓟ ꓮ ꓔꓯ ꓜꓻ ꓠꓬꓲ ꓢꓯ ꓐꓯ ꓟ ꓪꓴꓸ ꓟ ꓑꓵ ꓘꓶꓽ ꓟꓽ ꓥ ꓟꓽ ꓥ꓿ ꓮ ꓔꓯ ꓜꓽ ꓠꓬꓲ ꓢꓲ ꓟꓽ ꓠꓸ ꓢꓯꓸ ꓡ ꓠꓲ ꓐꓯ ꓟ ꓪꓴꓸ ꓟ ꓑꓵ ꓘꓶꓽ ꓟꓽ ꓥ ꓟ ꓔꓯ ꓘꓳ ꓠꓽ ꓔ ꓔ ꓡꓰ ꓪꓴꓸ ꓡꓰ ꓓꓰ ꓫꓵꓽ ꓓꓴ ꓜꓽ ꓠꓬꓲ ꓓꓴ ꓥꓳ꓿ ꓪꓴꓸ ꓟ ꓠꓲ ꓑꓵ ꓘꓶꓽ ꓥ꓿ ꓖꓪ ꓣꓳ ꓦꓲ ꓘꓶꓽ ꓗꓪ ꓣꓳ ꓓꓳ ꓬꓲ ꓓꓳ ꓬꓰ ꓕꓽ ꓮ ꓡꓲ ꓥ ꓢꓲ ꓠꓬꓲ ꓢ ꓠꓬꓲ ꓟꓽ ꓠꓸ ꓐꓯ ꓬꓲ ꓡ ꓠꓲ ꓐꓯ ꓓꓽ ꓪꓴꓸ ꓟ ꓑꓵ ꓘꓶꓽ ꓟꓽ ꓥ ꓟ꓿ ꓖꓳ ꓡꓱ ꓟꓲ ꓒꓳ-ꓡꓳ ꓑꓵ ꓘꓶꓽ ꓠꓬ ꓓꓻ ꓟꓽ ꓓ ꓡꓰ ꓟꓲꓸ ꓕꓲ ꓢꓲ ꓗꓪ ꓑꓵ ꓙꓰ ꓟ ꓔꓯ ꓟꓳꓸ ꓐꓯ ꓔꓬ ꓫꓵꓽ ꓥ꓿ ꓠꓬꓲꓸ ꓟꓲ ꓡꓳ ꓟꓲ ꓟꓵꓽ ꓗꓪ ꓒ ꓗꓸ ꓟꓵꓽ ꓗꓪ ꓒꓴꓽ ꓫꓵ ꓣꓱꓸ ꓠꓲꓹ ꓛꓲ ꓮꓽ ꓘꓶꓸ ꓓꓳ ꓮꓽ ꓙꓵ ꓡꓱꓸꓼ ꓟꓽ ꓪ꓿ ꓖꓳ ꓡꓱ ꓟꓲ ꓪ ꓠꓹ ꓟ ꓐꓱ ꓶ ꓔꓶ ꓙꓱꓽ ꓬꓰ ꓢꓲ ꓠꓲ ꓖꓳ ꓗꓪ ꓦꓲ ꓢꓲ ꓟ ꓧꓪ ꓤꓶ ꓕꓶꓻ ꓡꓰ ꓢꓴ ꓥ ꓠꓬꓲ ꓖꓳ ꓗꓪ ꓫꓵꓻ ꓢꓴ ꓥ ꓠꓬꓲ ꓖꓳ ꓗꓪ ꓜꓶꓻ ꓦꓬꓼ ꓠꓬꓲ ꓟ ꓬꓲ ꓖ ꓟꓽ ꓙꓳ ꓬꓯꓼ ꓒꓲꓸ ꓑꓶꓸ ꓓꓴ ꓟꓶꓽ ꓡꓰ ꓢꓴ ꓐꓯ ꓖꓴ ꓟꓽ ꓓ ꓕꓱ ꓡꓱ ꓔꓳꓹ ꓜꓳꓽ ꓔꓬ꓿ ꓮꓸ ꓫꓵ ꓐꓴ ꓓꓴ ꓔꓱꓹ ꓫꓵ ꓒꓵꓽ ꓟ ꓔꓯ ꓟꓶ ꓠꓹ ꓟ ꓐꓱ ꓕꓱ ꓡꓱ ꓢꓯꓼ ꓕꓵꓼ ꓔꓬ꓿ ꓖꓳ ꓡꓱ ꓟꓬ ꓙꓲ ꓡꓱꓸꓼ ꓟꓶ ꓟꓽ ꓓ꓿ ꓖꓳ ꓡꓱ ꓥ ꓟꓲ ꓬꓰ-ꓢꓴ ꓙꓲ-ꓢꓴ ꓔꓯ ꓙꓵꓽ ꓟ꓾ ꓬꓰ-ꓢꓴ ꓙꓲ-ꓢꓴ ꓔꓯ ꓧꓪ ꓟ꓾ ꓬꓰ-ꓢꓴ ꓙꓲ-ꓢꓴ ꓔꓯ ꓖꓼ ꓟ ꓕꓯ ꓟ ꓠꓯ ꓞꓳ ꓓꓴ ꓮ ꓔꓯ ꓟꓲ ꓟꓽ ꓙꓳ ꓥ꓿ ꓣꓳ ꓐꓱ ꓶ ꓧꓪ ꓡꓰ ꓚꓱꓹ ꓓꓰ ꓥ ꓪ꓿ ꓣꓳ ꓡꓳ ꓪꓴꓸ ꓥꓳ ꓐꓯ ꓜꓲ ꓕꓲ ꓘꓶꓽ ꓙꓳ ꓥ꓿ ꓢꓲ ꓚꓱ ꓠꓬꓲꓽ ꓕꓱ ꓐꓵꓽ ꓙ ꓥꓳ ꓐꓯ ꓕꓯ ꓠꓯ ꓟꓽ ꓠꓽ ꓪꓴꓸ ꓫꓵꓽ ꓐꓯ ꓘꓶꓽ ꓕꓲ ꓟ ꓥ ꓪ꓿ ꓖꓳ ꓡꓱ ꓠꓬꓲ ꓬꓰ-ꓢꓴ ꓙꓲ-ꓢꓴ ꓔꓯ ꓑꓵꓺ ꓙꓰ ꓠ ꓗꓹ ꓟ ꓠꓬ ꓢꓴ ꓐꓯ ꓡꓰ ꓡꓯꓼ ꓫꓴ ꓖꓳ ꓟ ꓟꓶ ꓠꓹ ꓟ ꓐꓱ ꓶ ꓑꓵꓺ ꓙꓰ ꓔ ꓟ ꓒꓳ-ꓡꓳ ꓬꓲ ꓚꓲ ꓛꓬ ꓥ ꓟꓲ ꓙꓽ ꓜꓲꓼ ꓥ ꓐꓯ꓿ ꓖꓳ ꓟ ꓐꓴ ꓡꓴ ꓠꓴ ꓪꓽ ꓔꓯ ꓟꓲ ꓙꓽ ꓜꓲꓼ ꓝꓲ ꓠꓲꓹ ꓫꓵ ꓥ꓿ ꓣꓳ ꓔꓶ ꓙꓱꓽ ꓖꓳ ꓟ ꓠꓬ ꓡꓰ ꓥ ꓟꓲ ꓟꓲ ꓕꓲ ꓢꓲ ꓗꓪ ꓧꓪ ꓡꓰ ꓚꓱꓹ ꓙꓳ ꓟ ꓐꓴ ꓓꓴ ꓥꓪ ꓥ ꓟꓲ ꓕꓱ ꓡꓱ ꓔꓶ ꓔꓬ꓾ ꓠꓴ ꓪꓽ ꓥ ꓟꓲ ꓕꓱ ꓡꓱ ꓔꓶ ꓡꓯ ꓐꓰ ꓣꓳ ꓔꓯ ꓢꓯꓼ ꓖꓶ ꓔꓬ ꓟ ꓟꓸ ꓟꓲ ꓥ꓿ ꓥꓪ ꓣꓳ ꓪꓴ-ꓢ ꓤ ꓠꓱ ꓟ ꓠꓬ ꓕꓲ ꓟ ꓚꓳ ꓕꓲ ꓟ ꓢꓯꓼ ꓖꓶ ꓡꓯ ꓧꓳ ꓢꓴ ꓥꓳ ꓡꓯ꓿ ꓖꓪ ꓠꓲꓹ ꓟ ꓙꓰ ꓕꓯ ꓢꓲ ꓮ ꓠꓯ ꓧꓶꓸ ꓕꓯ ꓥ ꓖꓳ ꓟ ꓙꓳ ꓫꓵꓻ ꓠꓬ ꓖꓳ ꓗꓪ ꓮ ꓡꓯ ꓧꓶꓸ ꓕꓯ ꓥꓪ ꓠꓴ ꓪꓴꓸ ꓖꓳ ꓠꓻ ꓫꓵꓽ ꓟ ꓙꓳ ꓫꓵꓻ ꓫꓬ ꓟ ꓐꓯ ꓠꓽ ꓮ ꓟ ꓜꓲꓽ ꓘꓴ ꓮ ꓗꓹ ꓟ ꓬꓳ-ꓦ ꓡꓱ ꓢꓲ ꓕꓲ ꓟ ꓚꓱꓹ ꓠꓽ ꓟ ꓢꓯꓼ ꓖꓶ ꓧꓳ ꓠꓲꓹ ꓟ ꓕꓽ ꓙꓰ ꓟ ꓕꓱ ꓡꓱ ꓥꓳ ꓟ ꓖꓳ ꓡꓱ ꓥꓳ ꓟ ꓐꓰ ꓠꓬꓲꓸ ꓟꓲ ꓣꓳ ꓬꓲ ꓜꓴꓻ ꓗꓪ ꓟꓲ ꓕꓱ ꓡꓱ ꓮꓽ ꓘꓶꓸ ꓢꓯꓼ ꓖꓶ ꓡꓯ ꓧꓳ ꓔꓬ ꓥ꓿ ꓖꓳ ꓡꓱ ꓠꓬꓲ ꓣꓳ ꓪꓴ-ꓢ ꓤ ꓠꓱ ꓟ ꓠꓬ ꓬꓲ ꓔꓶ ꓙꓱꓽ ꓔꓯ ꓣꓳ ꓢꓷꓸ ꓟ ꓑꓶꓸ ꓓꓴ ꓬꓲ ꓔꓶ ꓙꓱꓽ ꓙꓳ ꓟ ꓑꓶꓸ ꓓꓴ ꓣꓳ ꓠꓬ ꓠꓲꓹ ꓟ ꓟꓽ ꓙꓬ ꓙꓬ ꓕꓱ ꓡꓱ ꓑꓵꓺ ꓙꓰ ꓔꓬ ꓟ ꓥꓳ꓿ ꓦꓯꓸ ꓑꓶ ꓚꓴꓸ ꓢꓴ ꓠꓴ ꓪꓽ ꓕꓲ ꓐꓱ ꓦꓯꓸ ꓑꓶ ꓚꓴꓸ ꓠꓬꓲ ꓢꓴ ꓙꓳ ꓟꓽ ꓢꓷ ꓥ꓿ ꓓꓲ ꓟꓲ ꓗꓪ ꓦꓯꓸ ꓑꓶ ꓮꓽ ꓘꓶꓸ ꓚꓴꓸ ꓠꓬꓲ ꓥꓪ ꓠꓴꓽ ꓡꓰ ꓞꓲ ꓣꓳ ꓔꓯ ꓦꓯꓸ ꓑꓶ ꓚꓴꓸ ꓕꓯ ꓠꓬ ꓟꓽ ꓐꓯ ꓜꓲꓽ ꓔ ꓛꓲ ꓥꓪ ꓕꓲ ꓛꓴꓹ ꓚꓴꓸ ꓟꓽ ꓐꓯ ꓮ ꓕꓽ ꓟꓯ ꓚꓴꓸ ꓕꓽ ꓮ ꓡꓲ ꓚꓴꓸ ꓖꓶ ꓫꓵꓽ ꓕꓲ ꓟ ꓖꓶ ꓟꓽ ꓟꓴ ꓓꓻ ꓔꓯ ꓔꓴ ꓗꓪ ꓟꓽ ꓔꓬ ꓐꓷ꓿ ꓣꓳ ꓖꓶ ꓜꓽ ꓠꓬꓲ ꓜꓽ ꓠꓬꓲ ꓬꓲ ꓘꓶꓻ ꓟꓳ ꓖꓶ ꓬꓲ ꓘꓶꓻ ꓟꓳ ꓓꓻ ꓠꓱꓽ ꓠꓬꓲ ꓞꓹ ꓞꓹ ꓔ ꓞꓹ ꓞꓹ ꓖꓶ ꓟꓽ ꓔ ꓐꓯ ꓕꓯ ꓕꓲ ꓫꓬꓼ ꓦꓯꓸ ꓑꓶ ꓟꓽ ꓔꓬ ꓐꓷ ꓐꓯ ꓜꓲ ꓠꓽ ꓬꓰ ꓥꓳ꓿ ꓪꓴꓸ ꓡꓯ ꓟꓲ ꓕꓲ ꓚꓴ ꓕꓲ ꓚꓴ ꓬꓲ ꓟꓶ ꓤ ꓟ ꓔꓲ ꓟꓳ꓾ ꓬꓲ ꓟꓶ ꓤ ꓟ ꓔꓲ ꓗ ꓡꓰ ꓡꓰ ꓔꓲ ꓟꓳ ꓐ ꓙꓱ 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 ꓢꓲ ꓬꓲ ꓟꓶ ꓟ ꓔꓲ ꓚꓵ ꓚ ꓕꓲ ꓡꓰ ꓚꓵ ꓚ ꓕꓲ ꓡꓰ ꓐ ꓝꓲ ꓣꓳ ꓕꓲ ꓡꓰꓳ꓿ ꓬꓲ ꓟꓶ ꓟꓳ ꓔꓯ ꓮ ꓡꓲ ꓖꓶ ꓣꓳ ꓕꓲ ꓡꓰ ꓥꓳ ꓔꓯ ꓟ ꓥ꓿ ꓮ ꓡꓲ ꓖꓶ ꓣꓳ ꓕꓲ ꓡꓰ ꓓꓴ ꓥꓳ꓿ ꓔꓱ ꓗꓪ ꓒꓳ-ꓡꓳ ꓖꓶ ꓠꓲ ꓦ ꓡꓱ ꓚꓱꓹ ꓕꓲ ꓟ ꓪꓴ-ꓢ ꓚꓱꓹ ꓕꓲ ꓟ ꓡꓯꓼ ꓫꓴ ꓟꓶ ꓚꓱꓹ ꓕꓲ ꓟ ꓠꓬ ꓬꓲ ꓟꓶ ꓕꓲ ꓟ ꓟꓳ ꓓꓴ ꓖꓼ ꓠꓬ ꓪꓴꓽ ꓔꓳ ꓫꓵ꓿ ꓮ ꓔꓳ ꓔꓳ ꓥꓪ ꓔꓶ ꓟ ꓥꓪ ꓚꓴ ꓟ ꓠꓬ ꓔꓳ ꓔꓶ ꓮ ꓡꓲ ꓐꓯ ꓚꓴ ꓔꓬ ꓫꓵ ꓟ ꓥ ꓐꓯ꓿ ꓖꓳ ꓡꓱ ꓠꓬꓲ ꓙꓲˍ ꓟ ꓧꓹ ꓟ ꓕꓲ ꓞꓲꓼ ꓕꓲ ꓑ ꓐꓱ ꓡꓯꓼ ꓫꓴ ꓐꓱ ꓬꓲ ꓟꓶ ꓕꓲ ꓟ ꓑꓬ ꓪ ꓡꓰ ꓥꓳ ꓡꓳꓸ ꓢꓲ ꓖꓼ ꓔꓬ ꓟ ꓠꓬ ꓕꓱ ꓟ ꓑꓶꓸ ꓓꓴ ꓥꓳ ꓥ꓿ ꓖꓳ ꓡꓱ ꓠꓬꓲ ꓣꓳ ꓥ ꓟꓲ ꓠꓲꓹ ꓟ ꓙꓰ ꓡꓰ ꓓꓴ ꓟ ꓥ ꓐꓯˍ ꓟ ꓔꓯ ꓟꓳꓸ ꓕꓱ ꓡꓱ ꓡꓳ ꓟꓳˍ꓿ ꓒꓳ-ꓡꓳ ꓠꓬ ꓟꓳꓻ ꓡꓰ ꓥ ꓟꓲ ꓠꓬꓲꓸ ꓟꓲ ꓣꓱꓽ ꓠꓬ ꓙ ꓟꓳ ꓘꓶꓽ ꓗꓪ ꓔꓶꓹ ꓔꓬ ꓥ ꓐꓯˍ ꓟ ꓔꓯ ꓕꓽ ꓟꓲ ꓡꓰ ꓝꓲ꓿ ꓖꓳ ꓡꓱ ꓠꓬꓲ ꓢꓲ ꓒꓽ ꓬꓰ-ꓢꓴ ꓡꓰ ꓝꓲ ꓓꓴ ꓐꓴ ꓠꓴ ꓪꓽ ꓡꓰ ꓖꓯ ꓮ ꓡꓲ ꓥ ꓠꓴ ꓪꓽ ꓡꓰ ꓧꓹ ꓙꓰ ꓓꓴ ꓥ ꓐꓯ ꓔꓯ ꓒꓲ-ꓕꓱ ꓠꓬ ꓬꓲ ꓓꓵꓽ ꓙꓽ ꓞꓷꓹ ꓠ ꓗꓹ ꓥꓳ꓿ ꓬꓰ-ꓢꓴ ꓕꓲ ꓝꓲꓸ ꓛꓳ ꓠꓬꓲ ꓢꓯꓼ ꓠꓲ ꓟꓵꓽ ꓢ ꓡꓰ ꓠꓹ ꓟꓲ ꓬꓰ ꓡꓯ ꓐꓯˍ ꓟ ꓪꓴꓸ ꓟ ꓬꓰ-ꓢꓴ ꓠꓲꓹ ꓟ ꓙꓰ ꓫꓵ ꓥꓳ ꓟ꓿ ꓖꓳ ꓡꓱ ꓥ ꓟꓲ ꓒꓲ-ꓕꓱ ꓖꓳ ꓡꓱ ꓟꓽ ꓐꓯˍ꓿ ꓮ ꓡꓲ ꓥ ꓟꓲ ꓫꓵꓽ ꓡꓲ ꓢꓯꓸ ꓡꓰ ꓠꓲ ꓠꓴ ꓔꓯ ꓛꓳˍ ꓥꓳ꓾ ꓠꓴ ꓠꓽ ꓢꓯꓼ ꓟꓬ ꓢꓲ ꓒꓽ ꓥꓳ꓾ ꓠꓴ ꓠꓽ ꓪꓴ-ꓢ ꓗꓪ ꓐꓰ ꓡ ꓟ ꓙꓲ ꓫꓬ ꓢꓴ ꓥꓳ꓾ ꓓꓻ ꓟꓽ ꓓ ꓠꓲ ꓠꓴ ꓔꓯ ꓛꓳˍ ꓥꓳ ꓐꓯ ꓠꓴ ꓬꓲ ꓪꓽ ꓠꓲꓹ ꓟ ꓓꓵꓽ ꓙꓽ ꓞꓷꓹ ꓔ꓿ ꓖꓳ ꓟ ꓑꓶꓸ ꓓꓴ ꓬꓲ ꓪꓽ ꓔꓶ ꓙꓱꓼ ꓙꓳˍ ꓟ ꓔꓯ ꓡꓳꓸ ꓟꓳ ꓓ꓿ ꓖꓳ ꓡꓱ ꓠꓬꓲ ꓬꓰ-ꓢꓴ ꓔꓯ ꓛꓳˍ ꓟ ꓠꓽ ꓔꓶ ꓙꓱꓼ ꓙꓳˍ ꓥ꓿ ꓠꓬꓲꓸ ꓟꓲ ꓕꓲ ꓫꓵꓽ ꓫꓵꓽ ꓬꓰ ꓢꓲ ꓠꓲ ꓔꓶ ꓙꓱꓼ ꓗꓪ ꓟꓽ ꓑꓲ ꓡꓰ ꓢꓴ ꓐꓯ ꓖꓴ ꓟꓽ ꓓ꓿ ꓕꓳ ꓢꓳ ꓢꓲ ꓠꓲ ꓮ ꓡꓲ ꓐꓯ ꓬꓲ ꓟꓶꓽ ꓗꓪ 14 ꓞꓶꓽ 16 ꓞꓶꓽ ꓗꓪ ꓟꓽ ꓧꓪꓸ ꓢꓴ ꓐꓯ ꓖꓴ ꓟꓽ ꓓ꓿ ꓔꓶ ꓙꓱꓼ ꓗꓪ ꓟꓽ ꓛꓲ ꓢꓴ꓿ ꓖꓳ ꓡꓱ ꓟꓲ ꓬꓰ-ꓢꓴ ꓙꓲ-ꓢꓴ ꓔꓯ ꓔꓯ ꓟꓽ ꓩꓴ ꓗꓷ ꓦꓯꓸ ꓑꓶ ꓟꓶ ꓟꓳꓻ ꓤ ꓖ ꓟ ꓡꓰ ꓐꓰ ꓖ ꓠꓬ ꓣꓳ ꓥ ꓟꓲ ꓕꓲ ꓠꓬꓲ ꓠꓬ ꓮ ꓡꓲ ꓖꓶ ꓣꓳ ꓟꓶ ꓡꓰ ꓓꓴ ꓥꓳ ꓐꓯˍ ꓟ ꓔꓯ ꓟꓳꓸ ꓣꓳ ꓕꓱ ꓡꓱ ꓡꓳꓸ ꓟꓳ ꓓ ꓥ꓿ ꓥꓳ꓿ ꓮꓽ ꓑꓴ ꓫꓵꓸ ꓔꓶ ꓠꓬ ꓮꓽ ꓑꓴ ꓢꓶꓽ ꓧꓽ ꓪ ꓓꓻ ꓥꓳ ꓟꓶ ꓥ꓿ ꓫꓵꓸ ꓓꓰ ꓗꓪ ꓮꓽ ꓑꓴ ꓮꓽ ꓘꓶꓸ ꓓꓵꓹ ꓫꓵꓽ ꓖꓶ ꓟꓯꓸ ꓟꓳꓸ ꓡ ꓣꓳ ꓖꓶ ꓮꓽ ꓘꓶꓸ ꓤ ꓠꓲꓹ ꓫꓵˍ ꓥ꓿ ꓮꓽ ꓑꓴ ꓫꓵꓸ ꓔꓶ ꓠꓬ ꓮꓽ ꓑꓴ ꓤ ꓪ ꓓꓴ ꓥꓳ꓿ ꓢꓲ ꓒꓽ ꓬꓰ-ꓢꓴ ꓙꓲ-ꓢꓴ ꓔꓯ ꓖꓼ ꓠꓬ ꓢꓲ ꓒꓽ ꓬꓰ-ꓢꓴ ꓔꓯ ꓟꓳꓻ ꓪ ꓓꓴ ꓥꓳ꓿ ꓖꓳ ꓡꓱ ꓠꓬꓲ ꓠꓬꓲꓸ ꓟꓲ ꓣꓳ ꓢꓲ ꓒꓽ ꓬꓰ-ꓢꓴ ꓔꓯ ꓛꓳˍ ꓟ ꓠꓬꓲ ꓕꓱ ꓟ ꓠꓬ ꓬꓲꓼ ꓤ ꓠꓬꓲ ꓤ ꓐꓴ ꓣꓳ ꓠꓬ ꓬꓲ ꓔꓶ ꓙꓱꓼ ꓟꓳꓻ ꓪ ꓡꓰ ꓝꓲ ꓡꓯ꓿ ꓜꓽ ꓓꓴ ꓑꓶꓸ ꓓꓴ ꓗꓹ ꓛꓲ ꓑꓶꓸ ꓓꓴ ꓕꓲ ꓚꓱꓹ ꓔꓲ ꓖꓽ ꓥꓳ ꓐꓯ ꓠꓯ ꓠꓲ ꓜꓽ ꓓꓴ ꓟ ꓖꓴ ꓕꓯ ꓠꓴ ꓠꓬꓲ ꓠꓲꓹ ꓟ ꓙꓰ ꓡ ꓥꓳ ꓟꓶ ꓥ꓿ ꓜꓽ ꓓꓴ ꓟ ꓖꓴ ꓕꓯ ꓠꓲ ꓠꓲꓹ ꓟ ꓟ ꓙꓰ ꓡ ꓥꓳ꓿ ꓜꓽ ꓓꓴ ꓟ ꓙꓳ ꓫꓬꓼ ꓖꓽ ꓖꓽ ꓕꓲ ꓡꓯ ꓥꓳ ꓠꓲꓹ ꓟ ꓙꓰ ꓡ ꓥ꓿ ꓖꓳ ꓡꓱ ꓟꓲ ꓣꓳ ꓠꓬ ꓢꓲ ꓒꓽ ꓬꓰ-ꓢꓴ ꓙꓲ-ꓢꓴ ꓡꓰ ꓛꓬ ꓟ ꓠꓬ ꓜꓽ ꓓꓴ ꓑꓶꓸ ꓓꓴ ꓡꓰ ꓟꓽ ꓥ꓿ ꓕꓲ ꓞꓲꓼ ꓕꓲ ꓑ ꓟ ꓢꓯꓼ ꓟꓬ ꓐꓱ ꓶ ꓥ꓿ ꓖꓳ ꓡꓱ ꓠꓬ ꓢꓳꓸ ꓔꓷꓹ ꓢꓴ ꓕꓲ ꓣꓳ ꓡꓰ ꓐꓰ ꓣꓳ ꓜꓶꓻ ꓦꓬꓼ ꓠꓬꓲ ꓠꓯꓸꓼ ꓗꓪ ꓓꓯ ꓓꓯ ꓬꓲꓼ ꓗꓹ ꓥ꓿ ꓬꓲꓼ ꓤ ꓠꓬꓲ ꓤ ꓐꓴ ꓣꓳ ꓙꓲ-ꓢꓴ ꓢꓲ ꓤ ꓐꓴ ꓞꓳ ꓙꓳ ꓚꓱꓹ ꓐꓯˍ ꓟ ꓠꓬ ꓪꓽ ꓓꓲ ꓪꓽ ꓣꓱꓽ ꓗꓪ ꓮ ꓡꓲ ꓐꓯ ꓟꓳꓼ ꓕꓳ ꓜꓲꓽ ꓗ ꓤ ꓤ ꓤ ꓒꓱ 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 ꓕꓲ ꓙꓰ ꓗꓹ ꓡꓳ ꓕꓲ ꓫꓵꓻ ꓟꓽ ꓥ ꓟꓽ ꓥ꓿ ꓣꓳ ꓙꓲ-ꓢꓴ ꓢꓲ ꓤ ꓞꓳ ꓙꓳ ꓚꓱꓹ ꓕꓲ ꓟ ꓠꓬ ꓕꓲ ꓧꓪꓹ ꓗꓪ ꓠꓬ ꓙꓳ ꓐꓳ ꓔꓲ ꓬꓯꓼ ꓠ ꓗꓹ ꓟ ꓖꓶ ꓙꓳˍ ꓐꓷ꓿ ꓕꓲ ꓧꓪꓹ ꓗꓪ ꓠꓬ ꓗꓹ ꓛꓲ ꓛꓲ ꓟꓲ ꓑꓶꓸ ꓢꓲ ꓤ ꓪꓽ ꓚꓲ ꓗꓪ ꓬꓲꓻ ꓙꓳˍ ꓡꓰ ꓝꓽ꓿ ꓕꓲ ꓧꓪꓹ ꓗꓪ ꓠꓬꓲ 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 ꓪꓴꓸ ꓓꓵ ꓠꓬꓲ ꓐꓶꓽ ꓠꓬꓲ ꓮ ꓡꓲ ꓐꓯ ꓪꓽ ꓜꓴꓻ ꓓꓴ ꓓꓯ ꓠ ꓗꓹ ꓟ ꓡꓰ ꓐꓰ ꓪꓴꓽ ꓧꓶꓸ ꓓꓴ ꓢꓯꓼ ꓐꓽ ꓓꓴ ꓠꓲꓹ ꓫꓸ ꓓꓴ ꓮꓽ ꓘꓶꓸ ꓙꓳˍ ꓥ꓿ ꓘꓶꓸ ꓡꓶꓽ ꓓꓴ ꓠꓲꓹ ꓟ ꓐꓲ ꓡꓰ ꓓꓴ ꓥ ꓟꓲ ꓮꓽ ꓘꓶꓸ ꓙꓳˍ ꓥ꓿ ꓣꓳ ꓗꓹ ꓛꓲ ꓕꓯ ꓠꓬ ꓮ ꓠꓯ ꓪꓴ-ꓢ ꓤ ꓠꓲꓹ ꓬꓰ ꓟ ꓕꓲ ꓡꓰ ꓕꓲ ꓡꓰ ꓡꓯ ꓣꓳ ꓖꓶ ꓕꓱ ꓡꓱ ꓢꓯꓼ ꓖꓶ꓿ ꓳ ꓡꓯ ꓟꓲ ꓣꓳ ꓕꓲ ꓫꓵꓽ ꓟ ꓘꓳ ꓞꓳ ꓡ ꓕꓯ ꓠꓯ ꓮ ꓐꓷ ꓐꓯ ꓠꓴ ꓢꓴ ꓠꓲ ꓢꓲ ꓣꓳ ꓔꓯ ꓠꓲꓹ ꓟ ꓗꓴ ꓖꓶ ꓠ ꓗꓷ ꓡꓰ ꓟ ꓟꓲ ꓮꓽ ꓟꓬꓹ ꓧꓪ ꓕꓱ ꓡꓱ ꓙꓳˍ ꓥ꓿ ꓕꓲ ꓧꓪ ꓗꓪ ꓠꓬ ꓙꓲ-ꓢꓴ ꓢꓲ ꓬꓰ ꓟ ꓑꓶꓸ ꓓꓴ ꓢꓯꓼ ꓡꓰ ꓦ ꓟꓽ ꓘꓴ ꓮ ꓐꓶ ꓟꓽ ꓓꓳ ꓟ ꓔꓲ ꓘꓴ ꓟꓽ ꓓꓳ ꓟ ꓐꓰ ꓕꓲ ꓗꓪ ꓔꓳꓽ ꓢꓲ ꓓꓵꓽ ꓙ ꓠꓬꓲ ꓠ ꓮ ꓡꓲ ꓟꓽ ꓬꓰ ꓮ ꓐꓶ ꓮ ꓡꓲ ꓥ ꓢꓲ ꓪꓽ ꓘꓴ ꓖꓶ ꓮꓸ ꓫꓵ ꓖꓶ ꓟꓽ ꓔ ꓡꓰ ꓢꓲ ꓕꓲ ꓗꓪ ꓠꓲꓹ ꓟ ꓖꓶ ꓧꓶ ꓓꓴ ꓖꓽ ꓘꓶ ꓕꓱ ꓡꓱ ꓙꓳ ꓗꓴ ꓥ꓿ ꓖꓳ ꓡꓱ ꓟꓲ ꓣꓳ ꓠꓬ ꓡꓳꓹ ꓬꓰ ꓗꓪ ꓛꓲ ꓛꓳ ꓠ ꓗꓹ ꓥ꓿ ꓡꓳꓹ ꓬꓰ ꓗꓪ ꓛꓲ ꓫꓱꓽ ꓙꓰ ꓠ ꓗꓹ ꓥ꓿ ꓔꓲ ꓗꓪ ꓦ-ꓐ-ꓗꓷ ꓗꓪ ꓐꓰ ꓐꓳ ꓟ ꓕꓳ ꓕꓲ ꓚꓳ ꓟꓳꓻ ꓕꓲ ꓗꓪ ꓦ-ꓐ-ꓗꓷ ꓕꓳ 3 ꓕꓱ 17 ꓝꓲꓸ ꓗꓪ ꓐꓰ 18 ꓝꓲꓸ ꓗꓪ ꓕꓱ ꓡꓱ ꓐꓯ꓿ ꓗꓷ ꓢꓶ ꓜꓲ ꓗꓪ ꓬꓲ ꓡꓯꓼ ꓑꓵ ꓟꓽ ꓠꓱꓽ ꓡ ꓟꓲ꓾ ꓛꓱꓼ ꓡꓱꓼ ꓚ ꓗꓪ ꓬꓲ ꓢꓶꓽ ꓟꓽ ꓓꓱꓼ ꓡ ꓟꓲ꓾ ꓮꓽ ꓛꓬ ꓜꓲ ꓗꓪ ꓬꓲ ꓢꓶꓽ ꓟꓽ ꓓꓱꓼ ꓡ ꓟꓲ꓾ ꓦ ꓟꓲ ꓗꓪ ꓜꓽ ꓪꓴꓽ ꓡꓳ ꓪꓴꓽ ꓟꓽ ꓣꓱꓻ ꓡ ꓟꓲ꓾ ꓙꓱꓽ ꓤ ꓐꓱ ꓗꓪ ꓮꓸ ꓣꓳ ꓜꓴ ꓮꓸ ꓠꓬꓲꓽ ꓜꓴ ꓟꓽ ꓙꓳ ꓗꓷ ꓡꓰ ꓥ ꓟꓲ꓾ ꓥꓪ ꓠꓬ ꓬꓲꓻ ꓧꓳꓽ ꓧꓪꓽ ꓠꓯꓸꓼ ꓗꓪ ꓗꓹ ꓛꓲˍ ꓢꓰꓽ ꓡꓳ꓿ ꓥꓪ ꓔꓯ ꓚꓶꓸ ꓢꓴ ꓪꓴ-ꓢ ꓑꓶꓸ ꓓꓴ ꓠꓲꓹ ꓒꓴˍ ꓡꓳ꓿ ꓟꓸ ꓟꓲ ꓕꓱ ꓟ ꓠꓬ ꓐ-ꓐꓲ-ꓡꓷ ꓡꓰ ꓬꓲ-ꓢꓷ-ꓡꓰ ꓐꓴ ꓔꓯ ꓓꓶꓽ ꓡ ꓟ ꓦꓬꓼ ꓠꓬꓲ ꓕꓲ ꓝꓲ ꓥ ꓐꓯˍ꓿ ꓖꓳ ꓢꓲ ꓠꓲ ꓬꓲ-ꓢꓷ-ꓡꓰ ꓐꓴ ꓠꓬ ꓪꓴ-ꓢ ꓔꓯ ꓧꓹ ꓙꓰˍ ꓟ ꓕꓲ ꓝꓲ꓿ ꓖꓳ ꓕꓯ ꓐꓶꓽ ꓞꓳ ꓥ ꓟꓲ ꓬꓲ ꓪꓽ ꓔꓯ ꓓꓶꓽ ꓡ ꓕꓯ ꓠꓬ ꓬꓲ ꓪꓽ ꓠꓬ ꓦꓲ ꓘꓳꓽ ꓗꓪ ꓡꓰ ꓙꓲ ꓙꓲ ꓔꓬ ꓟꓽ ꓠ꓾ ꓢꓴ ꓟꓵꓽ ꓗꓪ ꓡꓳꓽ ꓔꓯꓹ ꓙꓰ ꓟꓸ ꓙꓳ꓾ ꓓꓶꓽ ꓢꓰꓽ ꓔꓲꓸ ꓟ ꓡꓰ ꓙꓳ ꓐꓯ ꓖꓴ ꓟꓽ ꓓ꓿ ꓕꓱ ꓡꓱ ꓫꓵꓽ ꓮꓽ ꓘꓶꓸ ꓪꓴ-ꓢ ꓔꓯ ꓧꓹ ꓙꓰˍ ꓟ ꓐꓰ ꓟꓸ ꓙꓽ ꓟ ꓬꓲ ꓫꓵꓹ ꓙꓰ ꓔꓳꓹ ꓜꓳꓽˍ ꓟ ꓦꓲ ꓠꓬꓲ ꓗꓪ ꓮꓽ ꓘꓶꓸ ꓐꓰ ꓠꓲ ꓪꓴꓸ ꓓꓴ ꓠꓬꓲ ꓞꓲꓼ ꓠꓹ ꓤ ꓜꓽ ꓠꓹ ꓔ ꓪ ꓡꓰ ꓪꓴꓸ ꓓꓵ ꓠ ꓠꓲ ꓪꓴꓽ ꓧꓶ ꓠꓲ ꓠꓲꓹ ꓟ ꓙꓰ ꓕꓱ ꓡꓱ ꓔꓳꓸ ꓫꓵꓽ ꓦꓬꓼ ꓠꓬꓲ ꓕꓲ ꓟ ꓠꓯꓸꓼ ꓗꓪ ꓕꓳ ꓶ ꓕꓱ ꓟ ꓐꓳ ꓖꓶ ꓔꓬ ꓐꓷ꓿ ꓖꓳ ꓟ ꓑꓶꓸ ꓓꓴ ꓕꓱ ꓗꓪ ꓮ ꓡꓲ ꓐꓯ ꓘꓶꓽ ꓢꓶꓽ ꓜꓲ ꓬꓲ ꓡꓯꓼ ꓐꓱ ꓟꓽ ꓠꓱꓽ ꓡ ꓐꓯ ꓡꓰ ꓥ ꓝꓲˍ꓾ ꓛꓱꓼ ꓡꓱꓼ ꓚ ꓬꓲ ꓢꓶꓽ ꓟꓽ ꓓꓱꓼ ꓡ ꓐꓰ ꓥ ꓝꓲˍ꓾ ꓮꓽ ꓛꓬ ꓜꓲ ꓗꓪ ꓬꓲ ꓢꓶꓽ ꓟꓽ ꓓꓱꓼ ꓡ ꓐꓰ ꓥ ꓝꓲˍ꓿ ꓕꓱ ꓡꓱ ꓫꓵꓽ ꓠꓬ ꓦꓲ ꓟꓶꓽ ꓘꓳꓼ ꓔꓳꓹ ꓜꓳꓽˍ ꓟ ꓕꓲ ꓝꓲ ꓥꓳ ꓡꓯ꓿ ꓟꓽ ꓥ ꓢꓶꓹ ꓢꓶꓽ ꓡꓳ ꓐꓰ ꓡꓰ ꓟꓽ ꓓꓱꓼ ꓡ꓾ ꓙꓱꓽ ꓤ ꓟ ꓞꓲ ꓡꓰ ꓟꓽ ꓤ ꓕꓯ ꓮꓸ ꓠꓬꓲ ꓠꓴ ꓠꓴ ꓚꓵ ꓮꓽ ꓚꓵ ꓠꓬꓲ ꓓꓳ ꓡꓰ ꓟꓽ ꓙꓳ ꓕꓯ ꓬꓲ ꓪꓽ ꓘꓶꓸ ꓢꓯꓼ ꓐꓽ ꓓꓴ ꓕꓲ ꓝꓲꓸ ꓗꓷ ꓡꓰꓳ꓿ ꓮꓽ ꓟꓬꓹ ꓫꓵꓽ ꓑꓶꓸ ꓓꓴ ꓮ ꓡꓲ ꓗꓷ ꓡꓰ ꓥ ꓟꓲ ꓪꓴ-ꓢ ꓠꓯꓸꓼ ꓗꓪ ꓗꓹ ꓛꓲˍ ꓢꓰꓽ ꓡꓳ꓿ ꓥꓪ ꓔꓯ ꓚꓬꓴ ꓙ ꓢꓴ ꓢꓲ ꓒꓽ ꓑꓶꓸ ꓓꓴ ꓠꓲꓹ ꓒꓴˍ ꓥꓳ ꓐꓰ ꓦ-ꓐ-ꓘꓶ ꓕꓳ ꓗꓪ ꓕꓱ ꓡꓱ ꓐꓯ ꓔ ꓟ ꓐꓯ ꓘꓶ ꓕꓱ ꓡꓱ ꓙꓳˍ ꓟ ꓥꓳ꓿ ꓖꓳ ꓡꓱ ꓠꓬꓲ ꓠꓬꓲ ꓟ ꓬꓲꓼ ꓤ ꓠꓬꓲ ꓤ ꓐꓴ ꓠꓬꓲꓸ ꓟꓲ ꓣꓳ ꓟꓬ ꓐꓲ ꓓꓳˍ ꓟꓲ ꓢ ꓖꓪ ꓣꓳ ꓓꓳ ꓟꓽ ꓛꓵˍ꓿ ꓠꓬꓲꓸ ꓟꓲ ꓣꓳ ꓧꓶˍ ꓟꓲ ꓢ ꓖꓪ ꓟꓴꓽ ꓗꓪ ꓛꓲ ꓕꓯ ꓪꓴꓽ ꓧꓶ ꓓꓴ ꓟꓽ ꓙꓳ ꓥ꓿ ꓮ ꓡꓲ ꓐꓯ ꓠꓬꓲ ꓣꓳ ꓔꓯ ꓠꓲꓹ ꓟ ꓗꓴ ꓖꓶ ꓢꓴ ꓣꓳ ꓔꓯ ꓡꓳꓸ ꓙ ꓢꓴ ꓢꓯꓼ ꓟꓬ ꓢꓲ ꓒꓽ ꓔꓯ ꓜꓲ ꓡꓯꓽ ꓘꓳ ꓟ ꓑꓶꓸ ꓓꓴ ꓣꓳ ꓠꓬ ꓗꓹ ꓛꓲ ꓓꓴ ꓕꓲ ꓗꓪ ꓟꓶˍ ꓥꓳ꓿ ꓖꓳ ꓡꓱ ꓠꓬꓲ ꓕꓲ ꓑꓹ ꓤ ꓪꓴꓽ ꓧꓶ ꓓꓴ ꓢꓯꓼ ꓐꓽ ꓓꓴ ꓙꓽ ꓫꓸ ꓓꓴ ꓘꓶꓻ ꓡꓶꓽ ꓓꓴ ꓬꓲ ꓫꓵꓹ ꓙꓰ ꓟꓲꓽ ꓦꓲ ꓥꓳꓽ ꓑꓶꓸ ꓓꓴ ꓣꓳ ꓠꓲꓹ ꓟ ꓐꓬ ꓡꓴ ꓕꓽ ꓗꓷ ꓡꓰ ꓝꓲ꓿ ꓣꓳ ꓠꓬ ꓡꓳꓹ ꓬꓲ ꓗꓪ ꓛꓲ ꓢꓲ ꓒꓽ ꓐꓰ ꓛꓳ ꓙꓰˍ ꓠꓬ ꓮ ꓡꓲ ꓥ ꓟꓲ ꓣꓳ ꓖꓼ ꓔꓬ ꓟ ꓢꓲ ꓒꓽ ꓔꓯ ꓣꓳ ꓒꓬꓱꓽ ꓔꓳꓹ ꓟꓬ ꓔꓳꓹ ꓟꓳꓻ ꓡꓯꓽ ꓘꓳ ꓡ ꓥꓳ꓿ ꓕꓱ ꓟ ꓠꓬ ꓣꓳ ꓔꓶ ꓙꓱꓼ ꓗꓪ ꓡꓳꓹ ꓬꓰˍ ꓟ ꓢꓲ ꓒꓽ ꓔꓯ ꓟꓳꓻ ꓡꓯꓽ ꓘꓳ ꓟ ꓬꓲ ꓙꓵꓹ ꓕꓲ ꓟ ꓥꓳ꓿ ꓖꓳ ꓡꓱ ꓠꓬꓲ ꓣꓳ ꓠꓬ ꓢꓲ ꓒꓽ ꓐꓰ ꓮ ꓡꓲ ꓟꓶ ꓛꓲ ꓛꓳ ꓓꓴ ꓥ ꓐꓯ ꓕꓯ ꓕꓲ ꓜꓲ ꓡꓱꓸꓼ ꓟꓽ ꓫꓵ ꓔ ꓐꓳ ꓣꓳ ꓠꓬ ꓛꓳ ꓠ ꓗꓹ ꓫꓵꓽ ꓟꓲꓽ ꓐꓬꓱꓼ ꓘꓶꓽ ꓥꓳ꓿ ꓪꓴ-ꓢ ꓟꓲꓽ ꓥ ꓟꓲ ꓕꓲ ꓜꓲ ꓡꓱꓸꓼ ꓣꓱꓽ ꓠ ꓗꓹ ꓫꓱꓸ ꓤ ꓟ ꓟꓲ ꓪꓴꓽ ꓡ ꓟꓴ ꓡ ꓚꓱꓹ ꓙꓲˍ ꓟ ꓟꓲ ꓪꓴ-ꓢ ꓔꓯ ꓕꓶꓻ ꓡꓰˍ ꓟ ꓙꓵꓻ ꓠꓲꓹ ꓚꓱꓹ ꓗꓪ ꓟꓲ ꓣꓱꓽ ꓠꓬ ꓡꓳꓹ ꓬꓲ ꓗꓪ ꓛꓲ ꓙꓲ ꓠ ꓔ ꓫꓵꓽ ꓟꓲꓽ ꓐꓬꓱꓼ ꓘꓶꓽ ꓕꓲ ꓟ ꓥ꓿ ꓕꓲ ꓠꓬꓲ ꓠꓬꓲˍ ꓓꓰ ꓡꓳꓹ ꓬꓲ ꓡꓳꓹ ꓫꓵꓽ ꓕꓲ ꓫꓵꓽ ꓟ ꓥ꓿ ꓬꓲꓼ ꓤ ꓠꓬꓲ ꓤ ꓪꓴꓽ ꓖꓳ ꓟ ꓐꓳ ꓓꓳ ꓬꓲ ꓠꓬ ꓡꓳꓹ ꓬꓲ ꓗꓪ ꓛꓲ ꓢꓲ ꓒꓽ ꓔꓯ ꓛꓳ ꓙꓰˍ ꓠꓬ ꓣꓳ ꓢꓲ ꓒꓽ ꓔꓯ ꓟꓳꓻ ꓪ ꓥꓳ꓿ ꓖꓳ ꓟ ꓐꓳ ꓓꓳ ꓣꓳ ꓮ ꓡꓲ ꓕꓲ ꓣꓳ ꓥ ꓟꓲ ꓔꓱ ꓡꓱ ꓫꓵꓽ ꓘꓶꓻ ꓡꓶꓽ ꓔꓴ ꓐꓳ ꓓꓳ ꓠꓲꓹ ꓟ ꓐꓬ ꓡꓱ ꓕꓽ ꓗꓷ ꓡꓰ ꓝꓲ꓿ ꓪꓴ-ꓢ ꓠꓬ ꓣꓳ ꓐꓰ ꓕꓲ ꓪꓺꓼ ꓣꓳ ꓔꓯ ꓔ ꓙ ꓢꓴ ꓣꓳ ꓔꓯ ꓢꓯꓼ ꓧꓳꓽ ꓖꓶ ꓢꓴ ꓥ ꓐꓯˍ ꓟ ꓟꓸ ꓟꓲ ꓗꓪ ꓐꓰ ꓕꓲ ꓖꓼ ꓕꓲ ꓘꓶꓽ ꓢꓳ ꓙ ꓡꓯꓽ ꓘꓳˍ ꓟ ꓕꓲ ꓗꓪ ꓛꓲ ꓥꓳ꓿ ꓪꓽ ꓘꓴ ꓩꓴ ꓡ ꓥꓳ꓿ ꓐꓹ ꓐꓽꓳ ꓠꓴ ꓔꓯ ꓫꓸ ꓟꓳ꓿ ꓠꓬꓲꓸ ꓟꓲ ꓟꓶꓼ ꓘꓶꓽ ꓝꓲ ꓗꓪ ꓟꓸ ꓟꓲ ꓓꓴ ꓓꓴ ꓤ ꓕꓲ ꓠꓬꓲꓽ ꓘꓶꓽ ꓤ ꓕꓱ ꓡꓱ ꓢꓯꓼ ꓖꓶ ꓪ ꓟꓸ ꓟꓲ ꓮꓽ ꓘꓶꓸ ꓫꓸ ꓟꓳ꓿ ꓮ ꓡꓲ ꓐꓯ ꓠꓬ ꓕꓱ ꓡꓱ ꓫꓵꓽ ꓟꓲ ꓠꓯ ꓪꓴꓸ ꓔꓲꓸ ꓪꓴꓸ ꓑ ꓒꓬꓱꓼ ꓔꓬ ꓟ ꓦꓲ ꓠꓯꓸꓼ ꓗꓪ ꓥꓪ ꓠꓴꓽ ꓕꓲ ꓟ ꓛꓳꓽ ꓕꓲ ꓟ ꓮꓸ ꓔꓳꓸ ꓝꓲ ꓙ ꓡꓯꓽ ꓘꓳ ꓠꓹ ꓟ ꓮꓽ ꓘꓶꓸ ꓣꓱꓽ ꓬꓯꓼˍ ꓡꓳ꓿ ꓢꓯꓼ ꓖꓶ ꓡꓯꓽ ꓘꓳ ꓠꓹ ꓟ ꓮꓽ ꓘꓶꓸ ꓣꓱꓽ ꓬꓯꓼˍ ꓡꓳ꓿ ꓠꓲꓹ ꓟ ꓙꓬ ꓡꓰ ꓢꓴ ꓮꓽ ꓘꓶꓸ ꓙꓳˍ꓾ ꓟꓲꓽ ꓟꓽ ꓙꓳ ꓢꓴ ꓮꓽ ꓘꓶꓸ ꓙꓳˍ꓿ ꓖꓳ ꓟ ꓐꓳ ꓓꓳ ꓕꓱ ꓡꓱ ꓫꓵꓽ ꓦꓬꓼ ꓠꓬꓲ ꓗꓪ ꓥꓪ ꓠꓴꓽ ꓠꓲꓹ ꓟ ꓗꓳ ꓖꓶ ꓡꓯꓽ ꓘꓳ ꓝꓲ ꓠꓲꓹ ꓟ ꓕꓽ ꓐꓬ ꓝꓲ ꓟꓽ ꓐꓰ ꓔꓶꓹ ꓢꓴ ꓔꓯ ꓬꓲ ꓐꓽ ꓢꓴ ꓗꓪ ꓢꓲ ꓢꓯꓼ ꓖꓶ ꓔꓬ ꓟ ꓡꓰ ꓐꓰ ꓥꓪ ꓠꓴꓽ ꓔꓯ ꓢꓯꓼ ꓖꓶ ꓢꓴ ꓥ ꓟꓲ ꓮꓽ ꓠꓱ ꓗꓪ ꓟ ꓙꓵꓻ ꓠꓲꓹ ꓙꓳ ꓢꓴ ꓮꓽ ꓟꓲ ꓥꓳ꓾ ꓪꓴ-ꓢ ꓠꓴ ꓢꓲꓽ ꓫꓬ ꓟ ꓦ ꓥ ꓟꓲ ꓥꓳ꓾ ꓪꓴ-ꓢ ꓠꓴ ꓐꓯ ꓘꓶꓽ ꓥ ꓟꓲ ꓥ ꓡꓳ꓿ ꓖꓳ ꓡꓱ ꓠꓬꓲ ꓥꓪ ꓠꓴꓽ ꓠꓬ ꓡꓳꓹ ꓬꓲ ꓗꓪ ꓛꓲ ꓢꓲ ꓒꓽ ꓔꓯ ꓠꓲꓹ ꓟ ꓟꓽ ꓙꓬ ꓙꓰ ꓫꓱꓽ ꓙꓰ ꓐ ꓡ ꓝꓲ꓾ ꓙꓵꓻ ꓠꓲꓹ ꓗꓪ ꓐꓰ ꓫꓱꓽ ꓙꓰ ꓐ ꓡ ꓝꓲ꓾ ꓙꓵꓻ ꓠꓲꓹ ꓗꓪ ꓐꓰ ꓑꓵꓺ ꓙꓰ ꓐ ꓡ ꓝꓲ꓾ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿